ꓕꓲ ꓑ ꓚꓳ ꓪꓴꓸ ꓔꓴ ꓠꓹ ꓟ ꓐꓱ ꓶ ꓠꓽ ꓠꓲꓹ ꓟ ꓕꓲ ꓕꓳ ꓶ 4 ꓕꓱ 4 ꓝꓲ ꓥ ꓠꓯ ꓪꓯ ꓠꓲꓹ ꓥ꓿ ꓬꓰ-ꓢꓴ ꓡꓰ ꓒꓳꓹ ꓖꓶ ꓢꓲ ꓞꓳ ꓤ ꓠꓬ ꓑ ꓑ ꓗꓪ ꓐꓰ ꓮꓽ ꓡꓲ ꓢꓯꓸ ꓔꓬ ꓟ ꓟꓽ ꓥ꓿ ꓪꓴ-ꓢ ꓟꓷꓽ ꓠꓷꓹ ꓗꓪ ꓐꓰ ꓓꓳ ꓡ ꓟ ꓐꓯ ꓘꓶꓽ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟ ꓥ ꓡꓳ ꓐꓰ ꓐꓳ ꓔ ꓡꓳ ꓐꓰ ꓐꓯ ꓖꓶˍ ꓡꓳ꓿ ꓟꓸ ꓟꓲ ꓕꓲ ꓕꓲ ꓝꓲꓸ ꓗꓪ ꓐꓰ ꓣꓳ ꓐꓴ ꓠꓬꓲꓸ ꓠꓬꓲ ꓟꓶꓽ ꓘꓶꓽ ꓗꓪ ꓢꓳ ꓠꓹ ꓟ ꓐꓱ ꓶ ꓠꓬ ꓢ-ꓓꓯ ꓡꓰ ꓢꓲ ꓒꓽ ꓬꓰ-ꓢꓴ ꓔꓯ ꓤ ꓠꓬꓲ ꓓꓴ ꓟ ꓥ꓿ ꓖꓳ ꓡꓱ ꓥ ꓟꓲ ꓖꓳ ꓟ ꓔꓯ ꓟꓽ ꓐꓯ ꓐꓯ ꓪꓴ-ꓢ ꓬꓲ ꓐꓯ ꓘꓶꓽ ꓗꓪ ꓐꓰ ꓪꓴ-ꓢ ꓐꓯ ꓘꓶꓽ ꓗꓪ ꓐꓰ ꓐꓯ ꓟ ꓡꓯ ꓕꓲ ꓟꓳꓽ ꓣꓴ ꓢꓲ ꓠꓬꓲ ꓣꓳ ꓙ ꓡꓯꓽ ꓘꓳ ꓓꓴ ꓥꓳ꓿ ꓮꓽ ꓢꓳ ꓕꓯ ꓡꓰ ꓐꓯ ꓣꓳ ꓠꓬ ꓑ ꓑ ꓗꓪ ꓐꓰ ꓜꓽ ꓓꓴ ꓗꓪ ꓐꓰ ꓡꓰ ꓢꓯꓸ ꓔꓬ ꓟ ꓟꓽ ꓥ꓿ ꓕꓲ ꓐꓯ ꓠꓱ ꓑ ꓕꓳ ꓶ ꓗꓪ ꓠꓽ ꓠꓲ ꓟꓽ ꓥ꓿ ꓜꓽ ꓓꓴ ꓗꓪ ꓐꓰ ꓡꓰ ꓢꓯꓸ ꓔꓬ ꓡꓳ ꓟꓽ ꓥ꓿ ꓪꓴ-ꓢ ꓬꓲ ꓐꓯ ꓘꓶꓽ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟ ꓥ꓿ ꓕꓲ ꓐꓯ ꓢꓲ ꓠꓬꓲ ꓢ-ꓓꓯ ꓔꓯ ꓢꓲ ꓒꓽ ꓬꓰ-ꓢꓴ ꓡꓰ ꓒꓳꓹ ꓖꓶˍ ꓟ ꓐꓯ ꓘꓶꓽ ꓙꓳˍ ꓥ꓿ ꓖꓳ ꓟ ꓗꓪ ꓐꓰ ꓠꓬꓲꓸ ꓠꓬꓲ ꓣꓳ ꓤꓲ ꓦꓬꓼ ꓠꓬꓲ ꓕꓱ ꓟ ꓗꓪ ꓥ ꓟꓲ ꓪꓴ-ꓢ ꓬꓲ ꓐꓯ ꓘꓶꓽ ꓕꓱ ꓟ ꓔꓯ ꓜꓽ ꓢꓲ ꓠꓬꓲ ꓫꓸ ꓔꓬ ꓫꓸ ꓔꓬ ꓠ ꓗꓹ ꓡꓳ ꓐꓯ ꓠꓴ ꓟ ꓕꓱ ꓟ ꓔꓯ ꓐꓯ ꓠꓲꓹ ꓫꓵ ꓥ꓿ ꓬꓳ-ꓦ ꓕꓳ ꓶ 17 ꓕꓱ 7 ꓝꓲꓸ ꓗꓪ ꓠꓬ ꓡꓰ ꓐꓯˍ ꓟꓲ ꓠꓬ ꓔꓱꓹ ꓚꓵˍ ꓟ ꓡꓰ ꓬꓲ ꓪꓽ ꓔꓯ ꓢꓲꓽ ꓫꓬ ꓡꓰ ꓝꓲ ꓣꓳ꓿ ꓠꓴ ꓐꓯ ꓘꓶꓽ ꓠꓬ ꓔꓱꓹ ꓚꓵˍ ꓟ ꓥ ꓡꓳ ꓕꓲ ꓐꓯˍ꓿ ꓠꓴ ꓐꓯ ꓘꓶꓽ ꓠꓬ ꓔꓱꓹ ꓚꓵˍ ꓟ ꓥ ꓡꓳ꓿ ꓠꓱ ꓑ ꓟꓸ ꓟꓲ ꓑꓶ ꓗꓪ ꓠꓽ ꓠꓲ ꓠꓴ ꓐꓯ ꓘꓶꓽ ꓠꓬ ꓠꓲꓹ ꓟ ꓔꓯ ꓢꓲꓽ ꓫꓬ ꓡꓰ ꓓꓴ ꓥ ꓡꓳ ꓕꓲ ꓐꓯ ꓔ ꓫꓵꓽ ꓥ ꓟꓲ ꓙꓳˍ ꓥ꓿ ꓖꓳ ꓟ ꓑꓶꓸ ꓓꓴ ꓪꓴ-ꓢ ꓐꓯ ꓘꓶꓽ ꓮꓽ ꓙꓵ ꓟ ꓠꓬ ꓠꓲꓹ ꓟ ꓔꓯ ꓢꓲꓽ ꓫꓬ ꓡꓰ ꓓꓴˍ ꓐꓰ ꓔꓱꓹ ꓡꓰ ꓝꓲ ꓠꓹ ꓟ ꓐꓯ ꓘꓶꓽ ꓥꓳ ꓐꓯ ꓓꓳ ꓟ ꓔꓯ ꓕꓱ ꓗꓪ ꓚꓳ ꓢꓷꓸ ꓪ ꓓꓻ ꓥ꓿ ꓪꓴ-ꓢ ꓐꓯ ꓘꓶꓽ ꓐꓲ ꓞꓹ ꓢꓴ ꓞꓳ ꓤ ꓠꓬ ꓕꓲ ꓠꓬ ꓢꓲꓽ ꓫꓬ ꓟ ꓦ ꓬꓲ ꓠꓯꓸꓼ ꓗꓪ ꓔꓬ ꓡꓳ꓿ ꓢ ꓣꓳ ꓕꓲ ꓗꓳꓹ ꓓꓵ ꓟ ꓪꓴ-ꓢ ꓬꓲ ꓠꓯꓸꓼ ꓗꓪ ꓔꓬ ꓟ ꓞꓳ ꓤ ꓠꓬ ꓪꓴ-ꓢ ꓐꓯ ꓘꓶꓽ ꓐꓰ ꓕꓲ ꓞꓳꓹ ꓙꓰ ꓔꓬ ꓢꓴ ꓞꓳ ꓤ ꓥ ꓐꓯ ꓓꓳ ꓟ ꓕꓱ ꓗꓪ ꓚꓳ ꓢꓷꓸ ꓪ ꓓꓻ ꓥ꓿ ꓬꓳ-� ꓕꓳ ꓶ 3 ꓕꓱ 36 ꓝꓲꓸ ꓗꓪ ꓠꓬ ꓮ ꓡꓲ ꓐꓯˍ ꓐꓰ ꓠꓬ ꓢꓯꓼ ꓟꓬ ꓖꓶ ꓢꓴ ꓠꓬ ꓦ ꓥ ꓡꓳ ꓣꓳ ꓥ꓿ ꓧꓪ ꓠꓽ ꓖꓶ ꓟꓽ ꓐ ꓡ꓿ ꓧꓪ ꓠꓲꓹ ꓡꓶꓽ ꓗꓪ ꓚꓳꓸ ꓠꓽ ꓠꓲ ꓢꓯꓼ ꓟꓬ ꓕꓱ ꓟ ꓔꓯ ꓖꓶ ꓟꓽ ꓐ ꓡ ꓥ꓿ ꓥꓪ ꓠꓴ ꓔꓯ ꓐꓯ ꓖꓶ ꓠꓬꓲ ꓙꓳ ꓥ꓿ ꓐꓯ ꓘꓶꓽ ꓕꓱ ꓟ ꓮꓽ ꓙꓵ ꓠꓬ ꓢꓯꓼ ꓟꓬ ꓥ ꓡꓳ ꓐꓯ ꓢꓲ ꓠꓲ ꓬꓳ-� ꓕꓳ 6 ꓕꓱ 63 ꓝꓲꓸ ꓗꓪ ꓖꓳ ꓡꓱ ꓐꓳ ꓖꓶ ꓔ ꓡꓳ ꓥ꓿ ꓖꓳ ꓟ ꓑꓶꓸ ꓓꓴ ꓪꓴ-ꓢ ꓬꓲ ꓐꓯ ꓘꓶꓽ ꓮꓽ ꓙꓵ ꓟ ꓠꓬ ꓢꓯꓼ ꓟꓬ ꓐꓯ ꓘꓶꓽ ꓥ ꓐꓯ ꓓꓳ ꓟ ꓔꓯ ꓖꓶ ꓕꓽ ꓟꓲ ꓡꓰ ꓝꓲ ꓡꓯ꓿ ꓦꓲ-ꓐꓱ-ꓣꓴ ꓕꓳ ꓶ 4 ꓕꓱ 12 ꓝꓲꓸ ꓗꓪ ꓠꓬ ꓮ ꓡꓲ ꓐꓯˍ ꓐꓰ ꓠꓬ ꓮ ꓡꓲꓳ ꓐꓯ ꓠꓬ ꓪꓴ-ꓢ ꓐꓯ ꓘꓶꓽ ꓠꓬ ꓢꓯꓸ ꓔꓬ ꓟ ꓐꓰ ꓢꓯꓼ ꓕꓵꓼ ꓔꓬ ꓟ ꓥ ꓢꓲ ꓠꓬꓲ ꓠꓬꓲ ꓛꓱ ꓕꓯˍ ꓟ ꓮꓸ ꓕꓽ ꓡꓰ ꓐꓰ ꓗꓹ ꓥ ꓕꓲ ꓐꓯ꓿ ꓖꓳ ꓕꓲ ꓛꓱ ꓒꓬꓽ ꓗꓷ ꓡꓰ ꓠꓲ ꓖꓽ ꓕꓲ ꓕꓲ ꓛꓱ ꓒꓬꓽ ꓗꓷ ꓡꓰ ꓫꓬꓼ ꓕꓲ ꓔꓳ ꓫꓵꓽ ꓥ꓿ ꓪꓴ-ꓢ ꓐꓯ ꓘꓶꓽ ꓠꓽ ꓠꓲ ꓕꓲ ꓡꓰ ꓗꓹ ꓥ꓿ ꓮ ꓕꓲ ꓐꓯ ꓠꓬ ꓶꓻ ꓟꓬ ꓬꓲ ꓦ ꓬꓲ ꓝꓲꓸ ꓮꓽ ꓙꓵ ꓬꓲ ꓪꓳꓽ ꓑꓲ ꓪ ꓞꓲ ꓗꓸ ꓤ ꓙꓰ ꓐ ꓡ ꓟ ꓪꓴ-ꓢ ꓬꓲ ꓐꓯ ꓘꓶ ꓥ ꓡꓳ ꓕꓱ ꓡꓱ ꓐꓰ ꓐꓯ ꓔ ꓥ꓿ ꓖꓳ ꓟ ꓑꓶꓸ ꓓꓴ ꓪꓴ-ꓢ ꓬꓲ ꓐꓯ ꓘꓶ ꓕꓲ ꓘꓶꓽ ꓡꓰ ꓕꓲ ꓘꓶꓽ ꓔꓯ ꓡꓯꓼ ꓫꓵ ꓣꓳ ꓐꓴ ꓓꓵꓽ ꓙꓽ ꓠꓬꓲ ꓢꓲ ꓠꓬꓲ ꓜꓽ ꓠꓬꓲ ꓖꓪꓽ ꓠꓬꓲ ꓠ ꓗꓹ ꓟ ꓥ꓿ ꓖꓳ ꓟ ꓘꓴꓽ ꓠꓯꓸꓼ ꓗꓪ ꓡꓰ ꓢꓯꓼ ꓟꓬ ꓓꓯꓹ ꓡꓳ ꓐꓯ ꓓꓳ ꓟ ꓔꓯ ꓡꓯꓼ ꓫꓵ ꓢꓷꓸ ꓡꓰ ꓝꓲ ꓡꓯ ꓥ꓿ ꓝꓮꓲ ꓢꓲ ꓠꓬꓲ ꓢꓲꓽ ꓫꓬ ꓕꓳ ꓶ ꓗꓪ ꓐꓰ ꓣꓳ ꓔꓯ ꓟꓸ ꓖꓶ ꓔ ꓟ ꓠꓬ ꓢꓲꓽ ꓫꓬ ꓕꓳ ꓶ ꓕꓱ ꓟ ꓮꓽ ꓟꓬꓸ ꓝꓲ ꓗꓪ ꓮꓸ ꓫꓵ ꓟꓸ ꓡ ꓥ ꓐꓯ ꓠꓬ ꓬꓲ ꓠꓵ ꓠꓲꓽ ꓐꓰ ꓬꓲ ꓒꓬꓱꓽ ꓔꓯ ꓟꓳꓻ ꓪ ꓠꓽ ꓟ ꓐꓱ ꓶ ꓟꓸ ꓖꓶ ꓔ ꓥ ꓕꓱ ꓡꓱ ꓐꓰ ꓐꓯ ꓔ ꓥ ꓥ꓿ ꓖꓳ ꓟ ꓑꓶꓸ ꓓꓴ ꓠꓬꓲ ꓪꓴ-ꓢ ꓬꓲ ꓐꓯ ꓘꓶꓽ ꓢꓲ ꓢꓴ ꓕꓲ ꓣꓳ ꓟ ꓠꓯꓸꓼ ꓗꓪ ꓒꓱꓼ ꓡ ꓠ ꓗꓹ ꓟ ꓫꓵꓽ ꓪꓴ ꓠꓬ ꓮ ꓡꓲ ꓥ ꓐꓯ ꓠꓬ ꓤꓲ ꓔꓯ ꓢꓲꓽ ꓫꓬ ꓡꓰ ꓝꓲˍ ꓡꓳ꓿ ꓣꓳ ꓞꓳ ꓜꓳ ꓝꓲ ꓚꓱꓹ ꓤꓶꓻ ꓦꓬꓼ ꓠꓬꓲ ꓔꓯ ꓢꓲꓽ ꓫꓬ ꓡꓰ ꓝꓲˍ ꓥ ꓕꓲ ꓐꓯ ꓔ꓿ ꓝꓮꓲ ꓢꓲ ꓠꓬꓲ ꓣꓳ ꓠꓲꓹ ꓟ ꓔꓯ ꓢꓲꓽ ꓫꓬ ꓡꓰ ꓝꓲˍ ꓟ ꓐꓰ ꓜꓶꓻ ꓟꓳꓻ ꓡ ꓝꓲˍ ꓥ꓿ ꓪꓴ-ꓢ ꓐꓯ ꓘꓶ ꓕꓱ ꓟ ꓗꓪ ꓝꓴꓸ ꓠꓬꓲ ꓕꓱ ꓡꓱ ꓐꓯ ꓔ ꓥ꓿ ꓝꓮꓲ ꓢꓲ ꓠꓬꓲ ꓥꓶˍ ꓟ ꓗꓪ ꓐꓰ ꓓꓵꓽ ꓙ ꓒꓳꓹ ꓬꓲꓼ ꓡ ꓟ ꓟꓵꓽ ꓬꓰ ꓓꓳ ꓡꓰ ꓬꓰ ꓓꓳ ꓡ ꓝꓲˍ ꓡꓳ ꓕꓲ ꓐꓯ ꓠꓬꓲ ꓐꓯ ꓔ ꓢꓲ ꓥ꓿ ꓝꓮꓲ ꓠꓬ ꓡꓰ ꓐꓯ ꓠꓬꓲ ꓐꓯ ꓠꓬ ꓪꓴ-ꓢ ꓐꓯ ꓘꓶ ꓕꓱ ꓟ ꓠꓬ ꓠꓲꓽ ꓔꓯ ꓧꓪꓸ ꓡꓰˍ ꓟ ꓐꓯ ꓘꓶ ꓥ ꓐꓯ ꓢꓲ ꓝꓮꓲ ꓕꓲ ꓘꓶ ꓐꓯ ꓖꓶ ꓔ ꓥ꓿ ꓝꓮꓲ ꓠꓬ ꓪꓴ-ꓢ ꓐꓯ ꓘꓶ ꓕꓱ ꓟ ꓠꓬ ꓓꓵꓽ ꓙ ꓟꓶ ꓓꓳ ꓟꓬꓱꓽ ꓬꓰ ꓓꓳ ꓡ ꓡꓳ ꓐꓯ ꓟ ꓕꓱ ꓗꓪ ꓚꓳ ꓥ ꓡꓯꓼ ꓫꓵ ꓢꓷꓸ ꓪ ꓓꓽ ꓥ꓿ ꓝꓮꓲ ꓠꓬ ꓪꓴ-ꓢ ꓐꓯ ꓘꓶ ꓕꓱ ꓟ ꓠꓬ ꓠꓲꓹ ꓟ ꓪꓴꓽ ꓧꓶ ꓢꓴ ꓔꓯ ꓫꓬꓹ ꓖꓶˍ ꓟ ꓫꓬꓹ ꓖꓶ ꓐ ꓡ ꓥ ꓕꓱ ꓡꓱ ꓐꓰ ꓐꓯ ꓔ ꓢꓰꓽ ꓡꓳ ꓥ꓿ ꓖꓳ ꓟ ꓑꓶꓸ ꓓꓴ ꓪꓴ-ꓢ ꓐꓯ ꓘꓶ ꓕꓱ ꓟ ꓵ ꓢꓴ ꓬꓲ ꓠꓯꓸꓼ ꓗꓪ ꓠꓬ ꓮꓸ ꓫꓵ ꓙꓳˍ ꓐꓯ ꓠꓬ ꓣꓳ ꓤꓶꓻ ꓔꓯ ꓑꓶꓸ ꓡꓰ ꓝꓲˍ ꓥ ꓕꓲ ꓐꓯ ꓔ꓿ ꓪꓴ-ꓢ ꓐꓯ ꓘꓶ ꓕꓱ ꓟ ꓔꓯ ꓵ ꓢꓴ ꓮꓽ ꓙꓵ ꓠꓬ ꓤꓶꓻ ꓦꓬꓼ ꓠꓬꓲ ꓕꓱ ꓟ ꓔꓯ ꓡꓯꓼ ꓫꓴ ꓑꓶꓸ ꓡꓰ ꓝꓲ ꓗꓪ ꓥ ꓫꓬꓹ ꓧꓪ ꓐꓴ꓿ ꓖꓳ ꓟ ꓑꓶꓸ ꓓꓴ ꓠꓬꓲ ꓪꓴ-ꓢ ꓐꓯ ꓘꓶ ꓕꓱ ꓟ ꓔꓯ ꓟꓽ ꓠꓽ ꓠꓽ ꓣꓳ ꓐꓴ ꓵ ꓢꓲ ꓠꓬꓲ ꓪꓴ-ꓢ ꓐꓯ ꓘꓶ ꓗꓪ ꓐꓰ ꓞꓳ ꓙꓳ ꓠꓹ ꓟ ꓐꓱ ꓶ ꓡꓯꓼ ꓫꓵ ꓢꓯꓼ ꓕꓵꓼ ꓡꓯ ꓕꓱ ꓡꓱ ꓐꓯ ꓖꓶ ꓠꓲꓹ ꓫꓵˍ ꓥ꓿ ꓝꓮꓲ ꓠꓬ ꓮ ꓡꓲ ꓐꓯ ꓔ ꓐꓯ ꓠꓬ ꓠꓲꓹ ꓒꓴ ꓗꓹ ꓛꓲ ꓟ ꓒꓱꓼ ꓡ ꓝꓲˍ ꓡꓳ꓿ ꓠꓲꓹ ꓫꓸ ꓕꓯ ꓪꓴ-ꓢ ꓐꓯ ꓘꓶ ꓕꓱ ꓟ ꓗꓪ ꓚꓳ ꓣꓳ ꓒ ꓑ ꓙꓽ ꓡꓯ ꓣꓳ ꓒ ꓵ ꓗꓷ ꓠꓬ ꓣꓳ ꓠꓲꓹ ꓟ ꓔꓯ ꓠꓲꓹ ꓒꓴ ꓗꓹ ꓛꓲ ꓟ ꓑꓶꓸ ꓡꓰ ꓝꓲ ꓗꓪ ꓡꓳ ꓥ꓿ ꓝꓮꓲ ꓢꓲ ꓠꓬ ꓮ ꓡꓲ ꓗꓹ ꓐꓯ ꓠꓬ ꓤ ꓠꓬꓲˍ ꓟ ꓗꓪ ꓧꓪꓸ ꓡꓰ ꓝꓲ ꓐ ꓡ ꓟ ꓪꓴ-ꓢ ꓐꓯ ꓘꓶ ꓥ ꓕꓱ ꓡꓱ ꓐꓰ ꓐꓯ ꓔ ꓡꓳ ꓥ꓿ ꓮ ꓢꓳ ꓡꓯ ꓢꓲ ꓒꓽ ꓬꓰ-ꓢꓴ ꓔꓯ ꓠꓲꓽ ꓪ ꓔꓲ ꓡꓰ ꓢ ꓠꓬꓲˍ ꓟ ꓗꓪ ꓡꓰ ꓐꓯˍ ꓥꓪ ꓣꓳ ꓠꓬ ꓑ ꓑ ꓗꓪ ꓐꓰ ꓡꓰ ꓢꓯꓸ ꓔꓬ ꓡꓳ ꓟꓽ ꓥ꓿ ꓪꓴ-ꓢ ꓬꓲ ꓐꓯ ꓘꓶ ꓗꓪ ꓐꓰ ꓢꓯꓸ ꓔꓬ ꓥ ꓕꓱ ꓡꓱ ꓒꓳꓹ ꓖꓶˍ ꓟ ꓡꓰ ꓐꓰ ꓕꓲ ꓡꓰ ꓣꓳ ꓤꓶꓻ ꓦꓬꓼ ꓠꓬꓲ ꓗꓪ ꓤ ꓠꓬꓲˍ ꓟ ꓮꓽ ꓙꓵ ꓔꓯ ꓥ ꓟꓲ ꓧꓪꓸ ꓡꓰ ꓝꓲ ꓐ ꓡ ꓡꓳ꓿ ꓖꓳ ꓟ ꓑꓶꓸ ꓓꓴ ꓪꓴ-ꓢ ꓐꓯ ꓘꓶ ꓕꓱ ꓟ ꓘꓴꓽ ꓠꓯꓸꓼ ꓗꓪ ꓙꓳˍ ꓟ ꓐꓯ ꓘꓶ ꓡꓯ ꓣꓳ ꓐꓴ ꓡꓯꓼ ꓫꓵ ꓓꓵꓽ ꓙꓽ ꓠꓬꓲ ꓦꓲ ꓠꓬꓲ ꓡꓯꓼ ꓫꓵ ꓵ ꓠꓬꓲ ꓢꓲ ꓠꓬꓲ ꓣꓳ ꓤꓶꓻ ꓦꓬꓼ ꓠꓬꓲ ꓕꓱ ꓟ ꓔꓯ ꓜꓶꓻ ꓟꓳꓻ ꓡ ꓝꓲ ꓡꓯ ꓕꓱ ꓡꓱ ꓐꓰ ꓫꓬꓼ ꓖꓶ ꓠꓲꓹ ꓫꓵ ꓥ꓿ ꓝꓮꓲ ꓦꓲ ꓠꓬꓲ ꓪꓴ-ꓢ ꓐꓯ ꓘꓶ ꓕꓱ ꓟ ꓠꓬ ꓶꓼ ꓞꓳ ꓫꓱꓹ ꓞꓳ ꓝꓲˍ ꓥ꓿ ꓞꓳ ꓤ ꓤꓶꓻ ꓔꓯ ꓶꓼ ꓞꓳ ꓫꓱꓹ ꓞꓳ ꓝꓲˍ ꓡꓳ ꓐꓯ ꓢꓲ ꓠꓬꓲ ꓕꓱ ꓡꓱ ꓐꓯ ꓖꓶ ꓔ ꓥ꓿ ꓖꓳ ꓟ ꓑꓶꓸ ꓓꓴ ꓪꓴ-ꓢ ꓐꓯ ꓘꓶ ꓵ ꓢꓴ ꓣꓳ ꓕꓲ ꓣꓳ ꓡꓰ ꓕꓲ ꓣꓳ ꓘꓴꓽ ꓠꓯꓸꓼ ꓗꓪ ꓙꓳˍ ꓟ ꓕꓱ ꓟ ꓠꓬ ꓤꓶꓻ ꓔꓯ ꓢꓲꓽ ꓫꓬ ꓡꓰ ꓝꓲˍ ꓡꓳ꓿ ꓠꓲꓹ ꓟ ꓔꓯ ꓢꓲꓽ ꓫꓬ ꓡꓰ ꓝꓲˍ ꓡꓳ꓿ ꓝꓸ ꓢꓲ ꓠꓬꓲ ꓥꓶˍ ꓟ ꓗꓪ ꓚꓳ ꓓꓵꓽ ꓙ ꓒꓳꓹ ꓬꓲꓼ ꓡ ꓝꓲ ꓐ ꓡ ꓡꓳ꓿ ꓝꓸ ꓢꓲ ꓠꓬꓲ ꓠꓲꓽ ꓔꓯ ꓧꓪꓸ ꓡꓰ ꓝꓲ ꓐ ꓡ ꓟ ꓪꓴ-ꓢ ꓐꓯ ꓘꓶ ꓥ꓿ ꓓꓵꓽ ꓙ ꓟꓶ ꓓꓴ ꓟꓵꓽ ꓬꓰ ꓐ ꓡ ꓝꓲˍ ꓥ꓿ ꓠꓲꓹ ꓟ ꓪꓴꓽ ꓧꓶ ꓢꓴ ꓔꓯ ꓫꓬꓹ ꓖꓶˍ ꓥ꓿ ꓝꓸ ꓦꓲ ꓠꓬꓲ ꓣꓳ ꓤꓶꓻ ꓕꓱ ꓟ ꓔꓯ ꓬꓲ ꓫꓵꓼ ꓑꓶꓸ ꓡꓰ ꓝꓲˍ ꓟ ꓪꓴ-ꓢ ꓐꓯ ꓘꓶ ꓥ꓿ ꓠꓲꓹ ꓒꓴ ꓗꓹ ꓛꓲˍ ꓟ ꓒꓱꓼ ꓡ ꓝꓲˍ ꓥ꓿ ꓤ ꓠꓬꓲˍ ꓟ ꓗꓪ ꓐꓰ ꓧꓪꓸ ꓡꓰ ꓝꓲˍ ꓟ ꓣꓱꓽ ꓛꓰ ꓖꓶˍ ꓥ꓿ ꓶꓼ ꓞꓳ ꓫꓱꓹ ꓞꓳ ꓝꓲˍ ꓟ ꓪꓴ-ꓢ ꓬꓲ ꓐꓯ ꓘꓶ ꓥ ꓐꓯ ꓓꓳ ꓟ ꓔꓯ ꓕꓽ ꓟꓲ ꓡꓰ ꓝꓲ꓿ ꓬꓳ ꓐꓰ ꓕꓳ ꓶ 23 ꓕꓱ 12 ꓝꓲ ꓗꓪ ꓠꓬ ꓮ ꓡꓲ ꓐꓯ ꓐꓯ ꓠꓬ ꓬꓲ ꓟꓷꓽ ꓠꓷꓹ ꓗꓪ ꓟ ꓕꓵꓼ ꓪ ꓔꓯ ꓐꓰ ꓥꓪ ꓟꓽ ꓧꓹ ꓙꓰˍ ꓠꓬꓲ꓾ ꓥꓪ ꓟꓷꓽ ꓠꓷꓹ ꓗꓪ ꓟ ꓐꓯ ꓘꓶ ꓔꓯ ꓥꓪ ꓠꓲꓹ ꓟ ꓠꓯꓸꓼ ꓗꓪ ꓒꓵꓽˍ ꓡꓳ꓿ ꓮ ꓡꓲ ꓐꓯ ꓔ ꓕꓲ ꓝꓮꓲ ꓕꓲ ꓑꓶ ꓟ ꓗꓪ ꓠꓬ ꓮ ꓡꓲ ꓐꓯ ꓐꓯ ꓔ ꓠꓬ ꓬꓲ ꓐꓯ ꓘꓶ ꓠꓬ ꓥꓪ ꓣꓱꓽ ꓬꓯꓼ ꓟ ꓜꓽ ꓓꓴ ꓚꓬꓹ ꓡꓳ꓿ ꓕꓲ ꓐꓯ ꓢꓲ ꓠꓬꓲ ꓐꓯ ꓔ ꓡꓳ ꓥ꓿ ꓖꓳ ꓟ ꓑꓶꓸ ꓓꓴ ꓪꓴ-ꓢ ꓬꓲ ꓐꓯ ꓘꓶ ꓕꓱ ꓟ ꓠꓬ ꓦ ꓗꓪ ꓟ ꓜꓽ ꓓꓴ ꓥ ꓐꓯ ꓓꓳ ꓟ ꓔꓯ ꓢꓷꓸ ꓡꓰ ꓝꓲ ꓡꓯ꓿ ꓧꓪꓽ ꓗꓳ ꓓꓱꓽ ꓗꓪ ꓣꓳ ꓜꓽ ꓓꓴ ꓚꓸ ꓔ ꓕꓯ ꓜꓽ ꓓꓴ ꓜꓽ ꓟ ꓒ ꓚꓸ ꓗꓷ ꓐꓯ ꓠꓬ ꓪꓳꓽ ꓒꓬꓽ ꓕꓲ ꓫꓵꓽ ꓚꓸ ꓔ ꓕꓯ ꓞꓼ ꓐꓳ ꓦꓲ ꓛꓳ ꓟꓳ ꓥ ꓣꓳ ꓣꓱꓽ ꓞꓹ ꓟ ꓖꓳ ꓡꓳꓹ ꓓꓳ ꓬꓲ ꓫꓵꓽ ꓬꓲ ꓙꓬ ꓮꓽ ꓟꓬꓹ ꓫꓵꓽ ꓕꓱ ꓡꓱ ꓗꓷ ꓢꓲ ꓠꓬꓲ ꓣꓳ ꓧꓪꓽ ꓗꓳ ꓓꓱꓽ ꓗꓪ ꓟ ꓜꓽ ꓜꓽ ꓟ ꓡꓰ ꓐꓰ ꓕꓲ ꓡꓰ ꓦ ꓗꓪ ꓪꓴ-ꓢ ꓬꓲ ꓐꓯ ꓘꓶ ꓕꓱ ꓟ ꓡꓰ ꓕꓲ ꓘꓶꓹ ꓡꓰ ꓕꓲ ꓘꓶꓹ ꓔꓯ ꓣꓳ ꓐꓴ ꓠꓻ ꓡꓯꓼ ꓫꓵ ꓵ ꓠꓬꓲ ꓢꓲ ꓠꓬꓲ ꓡꓯꓼ ꓫꓵ ꓖꓪꓽ ꓠꓬꓲ ꓢꓲ ꓠꓬꓲ ꓣꓳ ꓐꓰ ꓐꓯ ꓪ ꓡꓰ ꓬꓲ ꓐꓯ ꓘꓶ ꓠꓬ ꓥꓪ ꓣꓱꓽ ꓬꓯꓼ ꓟ ꓜꓽ ꓓꓴ ꓚꓬꓹ ꓔ ꓥ ꓐꓯ ꓟ ꓫꓱ ꓫꓱ ꓡꓰ ꓟ ꓥ꓿ ꓬꓲ ꓛꓳꓽ ꓒꓯꓹ ꓐꓴ ꓔꓯ ꓒꓳꓹ ꓖꓶˍ ꓟ ꓐꓯ ꓘꓶ ꓖꓳ ꓟ ꓘꓴꓽ ꓠꓯꓸꓼ ꓗꓪ ꓙꓳˍ ꓟ ꓫꓱ ꓫꓱˍ ꓡꓰ ꓣꓳ ꓐꓴ ꓤꓶꓻ ꓦꓬꓼ ꓠꓬꓲ ꓗꓪ ꓥ ꓟꓲ ꓪꓴ-ꓢ ꓐꓯ ꓘꓶ ꓕꓱ ꓟ ꓑꓶꓸ ꓓꓴ ꓜꓽ ꓓꓴ ꓒꓬꓱꓼ ꓡ ꓝꓲ ꓡꓯ꓿ ꓕꓱ ꓡꓱ ꓐꓯ ꓖꓶ ꓠꓲꓹ ꓫꓵꓳ ꓟꓽ ꓥ꓿ ꓖꓳ ꓟ ꓑꓶꓸ ꓓꓴ ꓟꓽ ꓥ꓿ ꓗꓳ ꓓꓱꓽ ꓗꓪ ꓦꓵꓻ ꓓꓴ ꓬꓲ ꓪꓴꓸ ꓕꓲ ꓘꓶꓽ ꓠꓬ ꓪꓴ-ꓢ ꓐꓯ ꓘꓶ ꓕꓱ ꓟ ꓡꓯꓼ ꓫꓵ ꓓꓵꓽ ꓙꓽ ꓠꓬꓲˍ ꓕꓯ ꓠꓬ ꓗꓳ ꓓꓱꓽ ꓔꓯ ꓦꓵꓻ ꓓꓴ ꓒꓬꓱꓼ ꓡ ꓝꓲˍ ꓥ꓿ ꓮꓽ ꓢꓳ ꓑ ꓣꓳ ꓐꓰ ꓐꓯ ꓪ ꓡꓰ ꓥꓪ ꓜꓽ ꓓꓴ ꓚꓬꓹ ꓔ ꓥ ꓐꓯˍ ꓟ ꓫꓱ ꓫꓱˍ ꓡꓰ ꓪꓴ-ꓢ ꓐꓯ ꓘꓶ ꓕꓱ ꓟ ꓔꓯ ꓣꓳ ꓐꓴ ꓤꓶꓻ ꓦꓬꓼ ꓠꓬꓲ ꓠꓯꓸꓼ ꓗꓪ ꓜꓽ ꓓꓴ ꓒꓬꓱꓼ ꓡ ꓝꓲ ꓕꓲ ꓝꓮꓲ ꓢꓲ ꓠꓬ ꓡꓰ ꓐꓯ ꓐꓯ ꓠꓬ ꓪꓴ-ꓢ ꓐꓯ ꓘꓶ ꓕꓱ ꓟ ꓔꓯ ꓵ ꓢꓴ ꓮꓽ ꓙꓵ ꓠꓬ ꓪꓴꓸ ꓠꓶꓸ ꓗꓪ ꓟ ꓜꓽ ꓓꓴ ꓥ ꓕꓲ ꓐꓯ꓿ ꓣꓳ ꓪꓴꓸ ꓠꓶꓸ ꓕꓱ ꓟ ꓔꓯ ꓫꓸ ꓡꓰ ꓠꓹ ꓟ ꓐꓱ ꓶ ꓪꓴꓸ ꓠꓶꓸ ꓔꓯ ꓧꓹ ꓟ ꓗꓷ ꓖꓶ ꓠꓹ ꓟ ꓐꓱ ꓶ ꓪꓴꓸ ꓠꓶꓸ ꓐꓱ ꓶ ꓜꓽ ꓓꓴ ꓥ ꓟꓲ ꓒꓬꓱꓼ ꓡ ꓡꓳ ꓕꓲ ꓐꓯ ꓠꓲꓹ ꓫꓵˍ ꓥ꓿ ꓝꓮꓲ ꓢꓲ ꓠꓬꓲ ꓠꓲꓹ ꓟ ꓗꓪ ꓓꓵꓽ ꓙꓽˍ ꓟ ꓮꓽ ꓙꓵ ꓔꓯ ꓒꓬꓱꓼ ꓡ ꓝꓲ ꓐ ꓡ ꓟ ꓪꓴ-ꓢ ꓐꓯ ꓘꓶ ꓥ ꓕꓲ ꓐꓯ ꓔ꓿ ꓕꓲ ꓧꓪꓹ ꓕꓲ ꓧꓪꓹ ꓣꓳ ꓓꓵꓽ ꓙꓽ ꓠꓬꓲ ꓔꓯ ꓠꓲꓹ ꓟ ꓘꓴ ꓠꓯꓸ ꓪ ꓚꓳ ꓮꓽ ꓟꓬꓹ ꓫꓵ ꓮꓽ ꓟꓬꓹ ꓘꓳ ꓓꓵꓽ ꓙꓽ ꓓꓳ ꓡ ꓟ ꓙꓳˍ꓿ ꓖꓳ ꓡꓱ ꓥ ꓟꓲ ꓓꓵꓽ ꓙꓽˍ ꓟ ꓕꓯ ꓣꓳ ꓓꓵꓽ ꓙꓽˍ ꓟ ꓠꓬ ꓬꓲ ꓖꓳ ꓗꓷ ꓡꓰ ꓗꓪ ꓪꓴ-ꓢ ꓓꓵꓽ ꓙꓽˍ ꓟ ꓡꓰ ꓟꓽ ꓗꓹ꓿ ꓥ꓿ ꓪꓴ-ꓢ ꓡꓰ ꓬꓰ ꓖꓶ ꓡ ꓟ ꓫꓱ ꓟꓽ ꓗꓹ꓾ ꓪꓴ-ꓢ ꓐꓯ ꓘꓶ ꓠꓯꓸꓼ ꓗꓪ ꓙꓳ ꓟ ꓫꓱ ꓫꓱ ꓡꓰ ꓟꓽ ꓗꓹ ꓕꓲ ꓗꓹ ꓫꓬ ꓠꓯ꓿ ꓖꓪ ꓑꓳꓸ ꓓꓴ ꓪꓴ-ꓢ ꓐꓯ ꓘꓶ ꓕꓱ ꓟ ꓠꓬ ꓣꓳ ꓠꓲꓹ ꓟ ꓠꓯꓸꓼ ꓗꓪ ꓓꓵꓽ ꓙꓽ ꓚꓱꓹ ꓮꓽ ꓙꓵ ꓔꓯ ꓡꓯꓼ ꓫꓵ ꓡꓯꓼ ꓫꓵ ꓬꓲ ꓠꓯꓸꓼ ꓗꓪ ꓢꓳꓸ ꓠꓹ ꓟ ꓐꓱ ꓶ ꓟꓸ ꓖꓶ ꓓꓴ ꓪꓴ-ꓢ ꓐꓯ ꓘꓶ ꓥ ꓕꓱ ꓡꓱ ꓐꓯ ꓔ ꓥ꓿ ꓖꓪ ꓑꓳꓸ ꓓꓴ ꓪꓴ-ꓢ ꓐꓯ ꓘꓶ ꓔꓯ ꓖꓪ ꓠꓬꓲ ꓢꓲ ꓠꓬꓲ ꓣꓳ ꓤꓶꓻ ꓦꓬꓼ ꓠꓬꓲ ꓠꓯꓸꓼ ꓗꓪ ꓜꓶꓻ ꓟꓳ ꓡ ꓝꓲ ꓡꓯ ꓟꓴꓽ ꓖꓪ ꓕꓳ ꓶ ꓗꓪ ꓐꓯ ꓟ ꓫꓱ ꓫꓱ ꓡꓰ ꓟꓽ ꓥ꓿ ꓥꓪ ꓠꓬ ꓪꓴ-ꓢ ꓬꓲ ꓐꓯ ꓘꓶ ꓔꓯ ꓕꓲ ꓠꓬꓲ ꓡꓰ ꓕꓲ ꓠꓬꓲ ꓖꓪ ꓢꓲ ꓠꓬꓲ ꓓꓵꓽ ꓙꓽ ꓠꓬꓲ ꓔꓬ ꓟ ꓡ ꓞꓳ ꓬꓰ ꓠꓹ ꓟ ꓐꓱ ꓶ ꓡꓯꓼ ꓫꓵ ꓢꓯꓼ ꓕꓵꓼ ꓡꓯ꓿ ꓕꓲ ꓒꓲ ꓕꓲ ꓕꓳ 1 ꓕꓱ 3 ꓝꓲ ꓗꓪ ꓡꓰ ꓐꓯ ꓐꓯ ꓠꓬ ꓬꓰ-ꓢꓴ ꓙꓲ-ꓢꓴ ꓬꓲ ꓐꓹ ꓐ ꓪꓴ-ꓢ ꓔꓯ ꓓꓳꓹ ꓟꓳꓻ ꓖꓶ ꓢꓯꓸ ꓔꓬ ꓟ ꓥꓳ ꓡꓳꓸ ꓓꓴ ꓣꓳ ꓙꓳ ꓠꓹ ꓟ ꓬꓲ ꓠꓬ ꓫꓱꓸ ꓤ ꓟ ꓬꓲ ꓓꓽ ꓟ ꓙꓳ ꓢꓲ ꓠꓬꓲ ꓬꓰ-ꓢꓴ ꓙꓲ-ꓢꓴ ꓫꓵꓻ ꓗꓪ ꓐꓰ ꓢꓯꓸ ꓬꓲꓼ ꓡ ꓟ ꓑꓶꓸ ꓓꓴ ꓣꓳ ꓔꓯ ꓙꓲ-ꓢꓴ ꓠꓯꓸꓼ ꓗꓪ ꓕꓲ ꓠꓬꓲ ꓡꓰ ꓕꓲ ꓠꓬꓲ ꓐꓹ ꓐ ꓐꓰ ꓓꓳꓹ ꓟꓳꓸ ꓠꓹ ꓟ ꓐꓱ ꓶ ꓢꓯꓸ ꓔꓬ ꓝꓲˍ ꓟ ꓥꓳ ꓐꓯ ꓓꓳ ꓟ ꓔꓯ ꓖꓶ ꓣꓳ ꓐꓴ ꓚꓵꓸ ꓔ ꓡꓯ ꓕꓱ ꓡꓱ ꓐꓯ ꓠꓲꓹ ꓫꓵ ꓥ ꓟꓽ ꓥ꓿ ꓖꓳ ꓡꓱ ꓠꓬꓲ ꓙꓲ-ꓢꓴ ꓬꓲ ꓐꓯ ꓘꓶ ꓪꓴ-ꓢ ꓬꓲ ꓐꓯ ꓘꓶ ꓕꓱ ꓟ ꓗꓪ ꓚꓳ ꓣꓳ ꓤꓶꓻ ꓦꓬꓼ ꓠꓬꓲ ꓕꓱ ꓟ ꓔꓯ ꓫꓬꓹ ꓦꓵ ꓢꓲ ꓠꓬꓲ ꓣꓳ ꓤꓶꓻ ꓦꓬꓼ ꓠꓬꓲ ꓔꓯ ꓡꓯꓼ ꓫꓵ ꓪꓴꓽ ꓡ ꓝꓲ ꓡꓯ꓿ ꓟꓴꓽ ꓗꓪ ꓕꓳ ꓶ 119 ꓕꓱ 103 ꓝꓲ ꓗꓪ ꓡꓰ ꓐꓯˍ ꓐꓰ ꓠꓬ ꓠꓴ ꓐꓯ ꓘꓶ ꓔꓯ ꓥꓪ ꓜꓽ ꓠꓬꓲˍ ꓠꓬ ꓮꓽ ꓘꓶꓸ ꓛꓵˍ ꓡꓳ꓿ ꓮꓽ ꓘꓶꓸ ꓛꓵˍ ꓡꓳ ꓟ ꓣꓳ꓿ ꓠꓴ ꓐꓯ ꓘꓶ ꓕꓱ ꓟ ꓔꓯ ꓥꓪ ꓜꓽ ꓠꓬꓲ ꓖꓶ ꓡꓯ ꓮꓽ ꓘꓶꓸ ꓛꓵˍ ꓡꓳ ꓟ ꓕꓲ ꓐꓯ꓿ ꓖꓳ ꓟ ꓑꓶꓸ ꓓꓴ ꓥ ꓥꓪ ꓘꓪꓽ ꓐꓲ ꓗꓪ ꓥꓪ ꓘꓪꓽ ꓐꓲ ꓠꓯꓸꓼ ꓗꓪ ꓐꓬꓽ ꓣꓲˍ ꓡꓰ ꓐꓰ ꓛꓵˍ ꓡꓳ꓿ ꓐꓬꓽ ꓣꓲ ꓢꓲ ꓟꓽ ꓞꓲ ꓛꓵˍ ꓟ ꓪꓴ-ꓢ ꓬꓲ ꓐꓯ ꓘꓶ ꓥ ꓕꓲ ꓐꓯ ꓡ꓿ ꓖꓳ ꓑꓶꓸ ꓓꓴ ꓠꓲꓹ ꓠꓴ ꓟ ꓫꓬꓹ ꓧꓪ ꓐꓴ ꓣꓳ ꓤꓶꓻ ꓦꓬꓼ ꓠꓬꓲ ꓕꓱ ꓟ ꓠꓯꓸꓼ ꓗꓪ ꓘꓪꓽˍ ꓟ ꓤꓶꓻ ꓦꓬꓼ ꓠꓬꓲ ꓔꓯ ꓣꓳ ꓐꓴ ꓗꓳꓸ ꓔꓬ ꓥ꓿ ꓫꓸ ꓟ ꓤꓶꓻ ꓦꓬꓼ ꓠꓬꓲ ꓔꓯ ꓣꓳ ꓐꓴ ꓗꓳꓸ ꓔꓬ ꓥ꓿ ꓪꓴ-ꓢ ꓐꓯ ꓘꓶ ꓕꓱ ꓟ ꓗꓪ ꓚꓳ ꓣꓳ ꓦ ꓢꓯꓼ ꓣꓳ ꓢꓲ ꓠꓬꓲ ꓥꓪ ꓜꓽ ꓓꓴ ꓥ꓿ ꓚ ꓢꓲ ꓠꓬꓲ ꓥꓪ ꓘꓪꓽ ꓐꓲ ꓗꓪ ꓐꓬꓽ ꓣꓲˍ ꓡꓰ ꓐꓰ ꓛꓵˍ ꓟ ꓪꓴ-ꓢ ꓐꓯ ꓘꓶ ꓥ ꓐꓯ ꓓꓳ ꓟ ꓔꓯ ꓣꓳ ꓐꓴ ꓢꓷꓸ ꓡꓰ ꓝꓲ ꓡꓯ꓿ ꓬꓳ-ꓦ ꓕꓳ 15 ꓕꓱ 5 ꓝꓲ ꓗꓪ ꓡꓰ ꓐꓯˍ ꓐꓰ ꓠꓬ ꓥꓪ ꓠꓬ ꓛꓱꓼ ꓡꓱꓼ ꓚꓵ ꓥꓳ ꓡꓳ ꓥ꓿ ꓠꓴ ꓪꓽ ꓠꓽ ꓬꓲ ꓡꓯꓼ ꓗꓸ ꓥ ꓡꓳ꓿ ꓥꓪ ꓠꓯꓸꓼ ꓗꓪ ꓔꓬ ꓢꓲ ꓠꓬꓲ ꓥꓪ ꓬꓲ ꓠꓯꓸꓼ ꓗꓪ ꓔꓬ ꓟ ꓞꓳ ꓤ ꓠꓬꓲ ꓬꓲ ꓢꓶꓽ ꓟꓬꓹ ꓓꓱꓼˍ ꓥ꓿ ꓕꓲ ꓐꓯ ꓡ ꓬꓲ ꓢꓶꓽ ꓟꓬꓹ ꓓꓱꓼˍ ꓟ ꓡ ꓞꓳ ꓬꓰ ꓠ ꓗꓹ꓿ ꓪꓴ-ꓢ ꓬꓲ ꓐꓯ ꓘꓶ ꓕꓱ ꓟ ꓔꓯ ꓒ ꓑ ꓤ ꓡꓰ ꓕꓯ ꓒꓲꓼ ꓬꓰˍ ꓟ ꓟꓽ ꓥ ꓥ ꓡꓰ꓿ ꓜꓻ ꓫꓱ ꓫꓱˍ ꓟ ꓔꓯ ꓥꓳꓽ ꓘꓴꓽ ꓠꓯꓸꓼ ꓗꓪ ꓐꓯˍ ꓟ ꓫꓱ ꓫꓱˍ ꓥ꓿ ꓒ ꓫꓱ ꓗꓷ ꓔꓯ ꓕꓲ ꓐꓱ ꓠꓬ ꓙ ꓖꓴ ꓘꓶꓽ ꓗꓪ ꓛꓲ ꓡꓰꓳ ꓐꓯˍ ꓟ ꓫꓱ ꓫꓱˍ ꓡꓰ꓿ ꓠꓬꓲꓸ ꓠꓬꓲ ꓟꓶꓽ ꓘꓶꓽ ꓗꓪ ꓣꓳ ꓐꓴ ꓑ ꓙꓽ ꓟꓶ ꓗꓷ ꓟ ꓐꓯ ꓘꓶꓽ ꓕꓱ ꓟ ꓪꓴꓸ ꓠꓬꓲ ꓣꓳ ꓤꓲ ꓦꓬꓼ ꓠꓬꓲ ꓔꓯ ꓬꓲ ꓢꓶꓽ ꓓꓱꓼ ꓡ ꓓꓴ ꓒꓬꓱꓼ ꓡ ꓝꓲ ꓡꓯ꓿ ꓮ ꓡꓲꓳ ꓐꓯ ꓠꓬ ꓥꓪ ꓔꓯ ꓟꓽ ꓠꓳꓽ ꓞꓹ ꓟ ꓡꓯꓼ ꓗꓸ ꓠꓬ ꓮꓸ ꓫꓵ ꓬꓲ ꓟꓽ ꓐ ꓡ꓿ ꓬꓳ-ꓦ ꓕꓳ 15 ꓕꓱ 5 ꓝꓲ ꓗꓪ ꓕꓱ ꓡꓱ ꓐꓯ ꓗꓷꓳ꓿ ꓥꓪ ꓡꓯꓸ ꓟꓽ ꓠꓳꓽ ꓞꓹ ꓟ ꓡꓯꓼ ꓗꓸ ꓕꓱ ꓟ ꓠꓬ ꓮꓸ ꓫꓵ ꓬꓲ ꓟꓽ ꓐ ꓡ꓿ ꓕꓲ ꓐꓯ ꓗꓷ ꓟ ꓫꓱ ꓫꓱˍ ꓡꓰ ꓙꓲ-ꓢꓴ ꓬꓲ ꓐꓯ ꓘꓶ ꓔꓯ ꓛꓳꓽ ꓢꓲ ꓠꓬꓲ ꓬꓲ ꓐꓯ ꓘꓶ ꓗꓪ ꓜꓳꓽˍ ꓟ ꓔꓯ ꓣꓳ ꓐꓴ ꓛꓳꓽ ꓢꓲ ꓠꓬꓲ ꓬꓲ ꓔꓯ ꓠꓯꓸꓼ ꓗꓪ ꓠꓳꓽ ꓞꓹ ꓟ ꓡ ꓞꓳ ꓬꓰ ꓠꓹ ꓟ ꓐꓱ ꓶ ꓡꓯꓼ ꓫꓵ ꓠꓲꓹ ꓟꓲ ꓗꓪ ꓞꓳ ꓢꓯꓼ ꓕꓵꓼ ꓡꓯ ꓕꓱ ꓡꓱ ꓐꓯ ꓖꓶ ꓠꓲꓹ ꓫꓵ ꓥ꓿ ꓬꓳ-ꓦ ꓕꓳ ꓶ 8 ꓕꓱ 31 ꓝꓲ ꓗꓪ ꓡꓰ ꓐꓯˍ ꓐꓯ ꓠꓬ ꓖꓳ ꓡꓱ ꓠꓬꓲ ꓬꓰ-ꓢꓴ ꓡꓰ ꓥ ꓬꓲ ꓔꓯ ꓙꓵꓽˍ ꓟ ꓡ ꓞꓳ ꓬꓴ-ꓔ ꓡ ꓞꓳ ꓕꓲ ꓧꓳꓽ ꓔꓯ ꓮ ꓡꓲ ꓟꓸ ꓖꓶˍ ꓐꓯ ꓠꓬ ꓥꓪ ꓐꓯ ꓘꓶ ꓔꓯ ꓠꓴ ꓪꓽ ꓮ ꓕꓯˍ ꓟꓲ ꓒꓵꓽ ꓞꓳꓹ ꓠꓬ ꓠꓴ ꓪꓽ ꓠꓬ ꓚꓵ ꓚꓵ ꓥꓪ ꓛꓳꓽ ꓒꓯꓹ ꓥ ꓕꓲ ꓐꓯ ꓢꓲ ꓟꓸ ꓖꓶˍ ꓡꓳ꓿ ꓖꓳ ꓟ ꓡꓰ ꓐꓰ ꓕꓲ ꓡꓰ ꓠꓲꓸ ꓠꓲ ꓠꓬꓲ ꓟꓲ ꓛꓳꓽ ꓒꓯꓹ ꓚꓵ ꓠꓬ ꓢꓲ ꓒꓽ ꓬꓰ-ꓢꓴ ꓙꓲ-ꓢꓴ ꓥ ꓡꓳ ꓥ꓿ ꓖꓳ ꓟ ꓑꓳꓸ ꓓꓴ ꓬꓲ ꓐꓯ ꓘꓶ ꓕꓱ ꓟ ꓔꓯ ꓖꓪꓽ ꓠꓬꓲ ꓢꓲ ꓬꓲ ꓐꓯ ꓘꓶ ꓕꓱ ꓟ ꓔꓯ ꓓꓵꓽ ꓙꓽ ꓢꓲ ꓠꓬꓲ ꓣꓳ ꓛꓳꓽ ꓒꓯꓹ ꓚꓵ ꓥ ꓟ ꓙꓲ-ꓢꓴ ꓔꓯ ꓡꓳꓸ ꓢꓲ ꓠꓬꓲ ꓡꓯꓼ ꓫꓵ ꓣꓳ ꓤꓶꓻ ꓦꓬꓼ ꓠꓬꓲ ꓔꓯ ꓪꓴꓽ ꓡ ꓝꓲ ꓡꓯ꓿ ꓟꓴꓽ ꓗꓪ ꓕꓳ ꓶ 91 ꓕꓱ 1 ꓝꓲꓸ ꓗꓪ ꓡꓰ ꓐꓯ ꓐꓯ ꓠꓬ ꓟꓳꓻ ꓡꓳꓹ ꓬꓰ-ꓢꓴ ꓬꓲ ꓞꓻ ꓗꓴꓸ ꓠꓯꓸꓼ ꓗꓪ ꓔꓬ ꓪ ꓡꓰ ꓢꓴ ꓠꓬ ꓮꓸ ꓫꓵˍ ꓟꓲ ꓐ ꓡ ꓢꓴ ꓬꓲ ꓶꓻ ꓥꓳꓽ ꓠꓯꓸꓼ ꓗꓪ ꓔꓬ ꓕꓶꓻ ꓡꓰˍ ꓥꓳ ꓥ ꓡꓳ꓿ ꓫꓬꓹ ꓧꓪ ꓐꓴ ꓙꓲ-ꓢꓴ ꓬꓲ ꓐꓯ ꓘꓶ ꓕꓱ ꓟ ꓗꓪ ꓐꓰ ꓡꓰ ꓟꓽ ꓥ ꓥꓳ ꓐꓯ ꓠꓬ ꓔꓬ ꓕꓶꓻ ꓡꓰ ꓓꓴ ꓟꓽ ꓙꓳˍ꓿ ꓣꓳ ꓤꓶꓻ ꓦꓬꓼ ꓠꓬꓲ ꓕꓱ ꓟ ꓟꓲꓽ ꓦꓲ ꓙꓱꓽ ꓡ ꓕꓽ ꓕꓲ ꓫꓵꓽ꓾ ꓕꓳ ꓥꓳꓽ ꓙꓱꓽ ꓡ ꓕꓽ ꓕꓲ ꓫꓵꓽ꓾ ꓬꓰ ꓙ ꓙꓱꓽ ꓡ ꓕꓽ ꓕꓲ ꓫꓵꓽ꓾ ꓫꓸ ꓓꓴ ꓔꓳꓹ ꓜꓳꓽ ꓡ ꓕꓽ ꓕꓲ ꓫꓵꓽ꓾ ꓗꓹ ꓛꓲ ꓓꓴ ꓔꓳꓹ ꓜꓳꓽ ꓡ ꓕꓽ ꓕꓲ ꓫꓵꓽ꓾ ꓣꓳ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓒꓬꓱꓼ ꓡ ꓗꓴˍ ꓥ꓿ ꓖꓳ ꓟ ꓑꓳꓸ ꓓꓴ ꓟꓴꓽ ꓗꓪ ꓕꓳ ꓶ 91 ꓕꓱ ꓘꓴꓽ ꓠꓯꓸꓼ ꓗꓪ ꓡꓰ ꓐꓯˍ ꓟꓳꓻ ꓡꓳꓹ ꓬꓰ-ꓢꓴ ꓬꓲ ꓞꓻ ꓗꓴꓸ ꓠꓯꓸꓼ ꓗꓪ ꓔꓬ ꓪ ꓢꓴ ꓠꓬ ꓮꓸ ꓫꓵˍ ꓟꓲ ꓬꓰ ꓐ ꓡ ꓢꓴ ꓬꓲ ꓶꓻ ꓥꓳꓽ ꓠꓯꓸꓼ ꓗꓪ ꓔꓬ ꓕꓶꓻ ꓡꓰˍ ꓐꓯˍ ꓟ ꓫꓱ ꓫꓱˍ ꓡꓰ ꓙꓲ-ꓢꓴ ꓠꓯꓸꓼ ꓗꓪ ꓔꓬ ꓕꓶꓻ ꓡꓰ ꓠꓽ ꓟ ꓐꓱ ꓶ ꓠꓴ ꓪꓴ-ꓢ ꓐꓯ ꓘꓶ ꓕꓱ ꓟ ꓔꓯ ꓗꓪ ꓐꓰ ꓡꓻˍ ꓟ ꓐꓯ ꓘꓶ ꓕꓱ ꓟ ꓔꓯ ꓮ ꓕꓯ ꓥ ꓟꓲ ꓣꓳ ꓠꓲꓹ ꓟ ꓠꓯꓸꓼ ꓗꓪ ꓗꓶ ꓡ ꓢꓲ ꓠꓬꓲ ꓞꓳ ꓙꓳ ꓙꓰ ꓡꓯ ꓡꓯꓼ ꓫꓵ ꓕꓱ ꓡꓱ ꓪꓴꓸ ꓠꓲꓹ ꓫꓵ ꓥ꓿ ꓬꓳ-ꓦ ꓕꓳ ꓶ 15 ꓕꓱ 7 ꓝꓲ ꓗꓪ ꓡꓰ ꓐꓯˍ ꓐꓯ ꓠꓬ ꓠꓴ ꓪꓽ ꓥꓪ ꓠꓯꓸꓼ ꓗꓪ ꓔꓬ ꓢꓲ ꓠꓬꓲ ꓥꓪ ꓐꓯ ꓘꓶ ꓠꓴ ꓪꓽ ꓠꓯꓸꓼ ꓗꓪ ꓓꓯꓹ ꓠꓬ ꓠꓴ ꓪꓽ ꓮꓸ ꓫꓵ ꓠꓵˍ ꓟꓲ ꓠꓴ ꓪꓽ ꓓꓰꓽˍ ꓟ ꓮꓽ ꓙꓵ ꓥꓪ ꓠꓴ ꓪꓽ ꓔꓯ ꓖꓶˍ ꓥꓳ ꓕꓲ ꓐꓯ ꓔ ꓡꓳ꓿ ꓖꓳ ꓑꓳꓸ ꓓꓴ ꓞꓳ ꓤ ꓕꓲ ꓐꓱ ꓠꓬ ꓮꓽ ꓟꓬꓹ ꓗꓪ ꓐꓯ ꓗꓴˍ ꓓꓰꓽ ꓶꓻ ꓡꓰ ꓠꓬ ꓮꓸ ꓫꓵ ꓟꓽ ꓪ ꓓꓴ ꓟ ꓥ ꓠꓽ ꓓꓰꓽ ꓠꓽ ꓓꓰꓽ ꓠꓬꓹ ꓥꓳ꓾ ꓓꓰꓽ ꓠꓬꓹ ꓥ ꓟꓲ ꓟꓽ ꓪ ꓟ ꓤꓶꓻ ꓦꓬꓼ ꓠꓬꓲ ꓮꓽ ꓟꓬꓹ ꓗꓳꓸ ꓟꓶˍ ꓞꓳ ꓤ ꓕꓲ ꓐꓱ ꓕꓲ ꓐꓯ ꓗꓴ ꓥ꓿ ꓖꓳ ꓡꓱ ꓥ ꓟꓲ ꓮ ꓡꓲ ꓐꓯˍ ꓐꓯ ꓠꓬ ꓙꓲ-ꓢꓴ ꓠꓯꓸꓼ ꓗꓪ ꓟꓽ ꓔꓬ ꓔꓬ ꓪꓴ-ꓢ ꓐꓯ ꓘꓶ ꓠꓯꓸꓼ ꓗꓪ ꓟꓽ ꓔꓬ ꓔꓬ ꓠꓴ ꓓꓰꓽˍ ꓥꓳ ꓐꓯ ꓠꓬ ꓠꓴ ꓓꓰꓽ ꓔꓬ ꓟ ꓬꓲ ꓖꓳꓽ ꓥ ꓫꓬꓹ ꓧꓪ ꓐꓴ꓿ ꓠꓴ ꓮꓽ ꓐꓽ ꓮ ꓟ ꓔꓯ ꓕꓲ ꓫꓵꓽ ꓓꓰꓽ ꓠꓹ ꓟ ꓐꓱ ꓶ ꓠꓴ ꓜꓽ ꓖꓶ ꓓꓳ ꓡꓰ ꓕꓯ ꓠꓴ ꓓꓰꓽ ꓠꓹ ꓟ ꓠꓴ ꓒ ꓓꓰꓽ ꓪꓴ ꓐꓯ ꓠꓬ ꓠꓴ ꓐꓱ ꓶ ꓣꓱꓽ ꓬꓯꓼ ꓟꓽ ꓣꓱꓽ ꓬꓯꓼ ꓮꓽ ꓐꓽ ꓮ ꓟ ꓡꓰ ꓚꓬꓹ ꓢꓲ ꓠꓴ ꓔꓯ ꓖꓶˍ ꓥ꓿ ꓖꓳ ꓟ ꓫꓱ ꓫꓱ ꓡꓰ ꓥꓳ ꓠꓲꓹ ꓠꓵˍ ꓟ ꓫꓬꓹ ꓧꓪ ꓐꓴ꓿ ꓣꓳ ꓪꓴ-ꓢ ꓐꓯ ꓘꓶ ꓗꓪ ꓐꓰ ꓟꓽ ꓞꓳ ꓞꓳ ꓬꓲ ꓜꓽ ꓬꓲ ꓚꓱꓹ ꓗꓪ ꓟꓽ ꓫꓱꓽ ꓫꓱꓽ ꓡꓰ ꓠꓴ ꓓꓰꓽ ꓟ ꓔ ꓗꓹ ꓬꓲ ꓖꓳ ꓠꓴ ꓐꓱ ꓬꓲ ꓖꓳ ꓒꓱ ꓡ ꓥ ꓐꓯ ꓓꓳ ꓟ ꓔꓯ ꓢꓷꓸ ꓡꓰ ꓝꓲ ꓡꓯ꓿ ꓖꓳ ꓡꓱ ꓢꓲ ꓠꓬꓲ ꓢꓲ ꓒꓽ ꓪꓴ-ꓢ ꓬꓲ ꓐꓯ ꓘꓶ ꓠꓯꓸꓼ ꓗꓪ ꓔꓬ ꓢꓲ ꓠꓬꓲ ꓣꓳ ꓐꓴ ꓓꓰꓽ ꓟ ꓮꓸ ꓫꓵ ꓥ ꓟꓲ ꓒꓱ ꓡ ꓠꓹ ꓟ ꓐꓱ ꓶ ꓣꓳ ꓔꓯ ꓖꓶ ꓡ ꓠꓹ ꓟ ꓐꓱ ꓶ ꓙꓲ-ꓢꓴ ꓬꓲ ꓐꓯ ꓘꓶ ꓠꓯꓸꓼ ꓗꓪ ꓔꓬ ꓡꓯ ꓕꓱ ꓡꓱ ꓐꓯ ꓖꓶ ꓠꓲꓹ ꓫꓵ ꓥ꓿ ꓬꓳ-ꓦ ꓕꓳ ꓶ 15 ꓕꓱ 8 ꓝꓲ ꓠꓯꓸꓼ ꓗꓪ ꓡꓰ ꓐꓯ ꓐꓯ ꓠꓬ ꓠꓴ ꓪꓽ ꓠꓬ ꓮꓽ ꓟꓬꓹ ꓓꓱꓼ ꓟ ꓗꓪ ꓐꓰ ꓥꓪ ꓐꓹ ꓐ ꓟꓬꓱ ꓓꓳꓽ ꓟꓶ ꓥꓳ꓿ ꓠꓴ ꓪꓽ ꓬꓲ ꓢꓶꓽ ꓮꓽ ꓟꓬꓹ ꓓꓱꓼ ꓟ ꓗꓪ ꓜꓳ ꓥꓪ ꓐꓹ ꓐ ꓟꓬꓱ ꓓꓳꓽ ꓟꓶ ꓥ꓿ ꓥ ꓡꓳ ꓠꓲꓹ ꓠꓵ ꓟ ꓫꓬꓹ ꓧꓪ ꓐꓴ꓿ ꓣꓳ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓠꓴ ꓞꓳ ꓜꓳ ꓔꓬ ꓟ ꓗꓪ ꓢꓴ ꓐꓱ ꓶ ꓡꓰ ꓠꓬꓲ ꓟꓳꓻ ꓓꓴ ꓟꓽ ꓒꓵꓽ꓾ ꓠꓴ ꓐꓱ ꓶ ꓡꓰ ꓙꓲ ꓖꓴ ꓟꓽ ꓜꓳ ꓕꓽ ꓠꓲ ꓐꓹ ꓐ ꓟꓬꓱ ꓓꓳꓽ ꓐꓬ ꓟ ꓡꓰ ꓥꓪ ꓫꓵꓸ ꓟ ꓗꓴꓷꓼ ꓠꓴ ꓦ ꓡꓱ ꓟ ꓙꓲ ꓖꓴ ꓟꓽ ꓜꓳ ꓫꓬꓹ ꓧꓪ ꓐꓴ꓿ ꓳ ꓟꓽ ꓑꓶꓸ ꓓꓴ ꓠꓲ ꓟꓶ ꓥ꓿ ꓣꓳ ꓤꓶꓻ ꓦꓬꓼ ꓠꓬꓲ ꓕꓱ ꓟ ꓐꓹ ꓐ ꓟꓬꓱ ꓓꓳꓽ ꓟꓶ ꓠꓹ ꓟ ꓐꓱ ꓶ ꓣꓳ ꓤꓶꓻ ꓦꓬꓼ ꓠꓬꓲ ꓔꓯ ꓡꓯꓼ ꓫꓵ ꓫꓬꓹ ꓔꓱꓹ ꓡꓯ꓿ ꓡꓯꓼ ꓫꓵ ꓐꓹ ꓐ ꓡꓯ ꓟꓬꓱ ꓓꓳꓽ ꓖꓶ ꓪ ꓠꓹ ꓟ ꓐꓱ ꓶ ꓣꓳ ꓟꓷꓽ ꓠꓷꓹ ꓗꓪ ꓞꓳ ꓣꓳ ꓞꓳ ꓜꓳꓽ ꓟ ꓗꓪ ꓙꓳ ꓣꓱꓽ ꓬꓰ ꓟ ꓮꓽ ꓙꓵ ꓗꓪ ꓙꓳ ꓪꓴ-ꓢ ꓟꓬꓱ ꓓꓳꓽ ꓓꓳ ꓡ ꓠꓹ ꓟ ꓐꓱ ꓶ ꓡꓯꓼ ꓫꓵ ꓢꓯꓼ ꓕꓱ ꓡꓯ ꓕꓱ ꓡꓱ ꓐꓯ ꓠꓲꓹ ꓫꓵ ꓥ꓿ ꓐꓹ ꓐ ꓟꓬꓱ ꓓꓳꓽ ꓟꓶ ꓟ ꓡꓰ ꓟꓽ ꓞꓲ ꓠꓴ ꓪꓽ ꓠꓬ ꓥꓪ ꓞꓳ ꓒꓯꓹ ꓒꓱ ꓡ ꓥꓳ꓿ ꓕꓱ ꓡꓱ ꓐꓯ ꓔ ꓕꓱ ꓖꓳ ꓟ ꓑꓶꓸ ꓓꓴ ꓙꓲ-ꓢꓴ ꓬꓲ ꓞꓳ ꓒꓯꓹ ꓐꓯ ꓕꓽ ꓠꓱꓸ ꓑꓸ ꓫꓵ ꓟꓽ ꓙꓳ꓿ ꓕꓲ ꓕꓲ ꓘꓶꓽ ꓗꓪ ꓖꓴ ꓣꓳ ꓫꓵꓽ ꓥꓳ꓿ ꓥ ꓞꓳ ꓒꓯꓹ ꓐꓯ ꓓꓳ ꓟ ꓕꓯꓽ ꓫꓵ ꓠꓱꓸ ꓑꓸ ꓫꓵꓽ ꓟꓽ ꓙꓳ꓿ ꓐꓯ ꓓꓳ ꓟ ꓔꓯ ꓡꓯꓼ ꓫꓵ ꓢꓷꓸ ꓡꓰ ꓝꓲ꓿ ꓬꓳ-ꓦ ꓕꓳ 15 ꓕꓱ 13 ꓝꓲ ꓗꓪ ꓠꓬ ꓡ ꓞꓳ ꓕꓲ ꓣꓳ ꓡꓰ ꓡꓳ ꓬꓲ ꓗꓪ ꓞꓳ ꓐꓱ ꓶ ꓢꓯꓼ ꓟꓬ ꓖꓶ ꓗꓷ ꓟ ꓕꓱ ꓟ ꓕꓯꓽ ꓢꓲ ꓪꓴꓽ ꓟ ꓠꓱ ꓠꓲꓹ ꓟ ꓟꓲ ꓟꓽ ꓙꓳ ꓥꓳ꓿ ꓞꓳ ꓒꓯꓹ ꓕꓲ ꓣꓳ ꓠꓬ ꓮꓽ ꓘꓶꓸ ꓠꓲꓹ ꓠꓵ ꓡꓯꓽ ꓘꓳ ꓕꓯ ꓠꓬ ꓬꓲ ꓞꓳ ꓒꓯꓹ ꓐꓱ ꓶ ꓢꓯꓼ ꓟꓬ ꓠꓽ ꓖꓶ ꓐ ꓡ ꓐꓯ ꓕꓲ ꓖꓼ ꓥꓳ꓿ ꓖꓳ ꓡꓱ ꓥ ꓟꓲ ꓮꓽ ꓙꓵ ꓟ ꓐꓱ ꓶ ꓙꓲ-ꓢꓴ ꓬꓲ ꓢꓯꓼ ꓟꓬ ꓖꓶ ꓗꓷ ꓢꓴ ꓠꓬ ꓣꓳ ꓐꓱ ꓶ ꓢꓯꓼ ꓟꓬ ꓖꓶ ꓗꓷ ꓢꓴ ꓠꓬ ꓙꓲ-ꓢꓴ ꓥ ꓐꓯ ꓓꓳ ꓟ ꓔꓯ ꓢꓷꓸ ꓡꓰ ꓝꓲ ꓕꓱ ꓟ ꓟꓽ ꓬꓲ ꓞꓳ ꓒꓯꓹ ꓕꓯꓽ ꓢꓲ ꓢꓯꓼ ꓟꓬ ꓖꓶ ꓗꓷ ꓟ ꓕꓯꓽ ꓢꓲ ꓙꓲ-ꓢꓴ ꓣꓳ ꓔꓯ ꓖꓳ ꓟ ꓕꓯꓽ ꓢꓲ ꓖꓶ ꓗꓷꓳ ꓐꓯ ꓓꓳ ꓟ ꓔꓯ ꓢꓷꓸ ꓡꓰ ꓝꓲ ꓡꓯ꓿ ꓬꓳ-ꓦ ꓕꓳ ꓶ 15 ꓕꓱ 16 ꓝꓲ ꓗꓪ ꓡꓰ ꓐꓯ ꓟꓲ ꓠꓬ ꓠꓴ ꓪꓽ ꓡꓰ ꓥꓪ ꓔꓯ ꓢꓲ ꓔ ꓟ ꓟꓽ ꓥ ꓡꓳ꓿ ꓥꓪ ꓡꓰ ꓠꓴ ꓪꓽ ꓔꓯ ꓢꓲ ꓔ ꓟ ꓥ꓿ ꓝꓮꓲ ꓠꓴ ꓪꓽ ꓙꓰ ꓢꓲ ꓠꓬꓲ ꓥ ꓬꓲ ꓢꓶꓽ ꓮꓽ ꓟꓬꓹ ꓓꓱ꓾ ꓬꓲ ꓢꓶꓽ ꓓꓱꓼ ꓟ ꓗꓪ ꓓꓻ ꓘꓴ ꓠꓹ ꓟ ꓐꓱ ꓶ ꓠꓴ ꓪꓽ ꓤꓶꓻ ꓦꓬꓼ ꓠꓬꓲ ꓔꓯ ꓬꓲ ꓫꓵꓼ ꓚꓰꓺ ꓔ ꓟ ꓥ꓾ ꓬꓲ ꓫꓵꓼ ꓒꓵꓽ ꓡ ꓠꓽ ꓗ ꓥ ꓕꓱ ꓡꓱ ꓐꓯ ꓥ꓿ ꓖꓳ ꓑꓶꓸ ꓓꓴ ꓙꓲ-ꓢꓴ ꓠꓯꓸꓼ ꓗꓪ ꓬꓲ ꓢꓶꓽ ꓮꓽ ꓟꓬꓹ ꓓꓱꓼ ꓟ ꓢꓲ ꓤ ꓬꓰ ꓠꓹ ꓟ ꓐꓱ ꓶ ꓠꓲꓸ ꓟꓲ ꓗꓪ ꓔꓳꓸ ꓡꓯꓼ ꓡꓰ ꓡꓯ ꓐꓯ ꓪꓴ-ꓢ ꓐꓯ ꓘꓶ ꓕꓱ ꓟ ꓔꓯ ꓡꓯꓼ ꓫꓵ ꓡꓯꓼ ꓫꓵ ꓖꓳ ꓗꓪ ꓙꓳ ꓟ ꓔꓯ ꓵ ꓠꓬꓲ ꓢꓲ ꓣꓳ ꓤꓶꓻ ꓦꓬꓼ ꓠꓬꓲ ꓔꓯ ꓡꓯꓼ ꓫꓵ ꓟꓳꓻ ꓡ ꓝꓲ ꓡꓯ꓿ 15 ꓕꓱ 10 ꓝꓲ ꓗꓪ ꓡꓰ ꓐꓯ ꓐꓯ ꓠꓬ ꓥꓪ ꓐꓹ ꓐ ꓕꓵꓼ ꓪ ꓒꓵꓽ ꓞꓳ ꓒꓵꓽ ꓞꓳ ꓠꓵꓻ ꓠꓲꓹ ꓠꓯꓸꓼ ꓗꓪ ꓔꓬ꓾ ꓥꓪ ꓕꓵꓼ ꓪ ꓔꓯ ꓠꓴ ꓪꓽ ꓒꓵꓽ ꓞꓳ ꓠꓬ ꓡꓳ꓿ ꓥꓪ ꓠꓵꓻ ꓠꓲꓹ ꓠꓯꓸꓼ ꓗꓪ ꓠꓴ ꓪꓽ ꓔꓬ ꓟꓶ ꓥꓳ꓿ ꓙꓲ-ꓢꓴ ꓬꓲ ꓠꓵꓻ ꓠꓲꓹ ꓠꓯꓸꓼ ꓗꓪ ꓔꓬ ꓪ ꓟꓶ ꓠꓹ ꓟ ꓐꓱ ꓶ ꓠꓲꓹ ꓟꓲ ꓪꓴ-ꓢ ꓬꓲ ꓐꓯ ꓘꓶꓽ ꓗꓪ ꓜꓳꓽˍ ꓟ ꓐꓯ ꓘꓶꓽ ꓕꓱ ꓟ ꓔꓯ ꓬꓲ ꓟꓷꓽ ꓠꓷꓹ ꓗꓪ ꓜꓳꓽ ꓓꓳ ꓡ ꓟ ꓐꓯ ꓘꓶꓽ ꓕꓱ ꓟ ꓔꓯ ꓣꓳ ꓐꓴ ꓖꓪꓽ ꓠꓬꓲ ꓢꓲ ꓠꓬꓲ ꓬꓲ ꓠꓯꓸꓼ ꓗꓪ ꓔꓬ ꓟꓶ ꓠꓹ ꓟ ꓐꓱ ꓶ ꓡꓯꓼ ꓫꓵ ꓢꓯꓼ ꓕꓵꓼ ꓡꓯ꓿ ꓥꓳ ꓙꓳ ꓕꓳ ꓶ 3 ꓕꓱ 15 ꓝꓲ ꓗꓪ ꓠꓬ ꓜꓽ ꓗꓴꓸ ꓠꓲꓹ ꓠꓬ ꓒꓵꓽ ꓡꓳ ꓢꓲ ꓟꓽ ꓞꓲ ꓒꓵꓽˍ ꓡꓳ꓿ ꓠꓴ ꓠꓲꓹ ꓥꓳꓺˍ ꓟ ꓥ ꓕ ꓑꓳꓸ ꓠꓬ ꓜꓽ ꓗꓴꓸ ꓠꓲꓹ ꓔꓯ ꓔꓯꓺ ꓟꓽ ꓐ ꓡ ꓕꓲ ꓐꓯ ꓔ꓿ ꓖꓳ ꓟ ꓑꓶꓸ ꓓꓴ ꓙꓲ-ꓢꓴ ꓬꓲ ꓜꓽ ꓗꓴꓸ ꓠꓲꓹ ꓠꓬ ꓮꓽ ꓘꓶꓸ ꓒꓵꓽˍ ꓟ ꓥ ꓐꓯˍ ꓟ ꓕꓯꓽ ꓢ ꓥ꓿ ꓒꓵꓽ ꓡꓳ ꓕꓯꓽ ꓢꓲ ꓒꓵꓽˍ ꓡꓳ ꓐꓯˍ ꓟ ꓡꓰ ꓐꓰ ꓕꓲ ꓡꓰ ꓣꓳ ꓐꓴ ꓙꓲ-ꓢꓴ ꓬꓲ ꓐꓯ ꓘꓶꓽ ꓕꓱ ꓟ ꓔꓯ ꓮ ꓕꓯ ꓥ ꓟꓲ ꓓꓵꓽ ꓙꓽ ꓠꓬꓲˍ ꓕꓯ ꓬꓲ ꓐꓯ ꓘꓶꓽ ꓔꓯ ꓣꓳ ꓐꓴ ꓵ ꓠꓬꓲˍ ꓕꓯ ꓮꓽ ꓘꓶꓸ ꓒꓵꓽˍ ꓟ ꓚꓬꓹ ꓢꓲ ꓠꓬꓲ ꓣꓳ ꓤꓶꓻ ꓦꓬꓼ ꓠꓬꓲ ꓕꓱ ꓟ ꓔꓯ ꓕꓲ ꓠꓬꓲ ꓕꓲ ꓠꓬꓲ ꓜꓽ ꓗꓴꓸ ꓠꓲꓹ ꓜꓳ ꓜꓳˍ ꓡꓰ ꓪꓴ-ꓢ ꓬꓲ ꓐꓯ ꓘꓶꓽ ꓔꓯ ꓓꓵꓽ ꓙꓽ ꓖꓪꓽ ꓢꓲ ꓠꓬꓲ ꓢꓯꓸ ꓔꓯ ꓓꓴ ꓬꓰ ꓕꓱ ꓡꓱ ꓐꓯ ꓖꓶ ꓠꓲꓹ ꓫꓵ ꓥ ꓥ꓿ 2 ꓕꓲ-ꓟꓳ-ꓕꓲ-ꓣꓳ ꓕꓳ ꓶ 3 ꓕꓱ 15 ꓝꓲ ꓗꓪ ꓡꓰ ꓐꓯˍ ꓐꓰ ꓠꓬ ꓢꓲꓽ ꓫꓬ ꓕꓳ ꓶ ꓮꓽ ꓙꓵ ꓟ ꓠꓬ ꓪꓴ-ꓢ ꓬꓲ ꓦ ꓬꓲ ꓫꓬꓼ ꓧꓳꓽ ꓦ ꓧꓳꓽ ꓖꓶ ꓔ ꓟ ꓥ ꓢꓲ ꓠꓬꓲ ꓟꓸ ꓟꓲ ꓟꓸ ꓖꓶˍ ꓟ ꓐꓱ ꓶˍ ꓐꓰ ꓛꓬꓻ ꓟ ꓥꓳꓽˍ ꓟ ꓔꓯ ꓖꓴ ꓟꓸ ꓖꓶ ꓠꓹ ꓟ ꓐꓱ ꓶ ꓝꓮ ꓢꓲ ꓠꓬꓲ ꓜꓲ ꓙꓲ ꓫꓬꓻ ꓟ ꓗꓪ ꓤꓹ ꓓꓰ ꓡꓰ ꓠꓹ ꓟ ꓐꓱ ꓶ ꓙꓲ ꓖꓴ ꓙꓳˍ ꓟ ꓥ ꓢꓲ ꓕꓱ ꓡꓱ ꓐꓯˍ ꓥ꓿ ꓖꓳ ꓑꓶꓸ ꓓꓴ ꓙꓲ ꓫꓬꓻ ꓟ ꓔꓯ ꓤꓹ ꓓꓰ ꓡꓰ ꓝꓲ ꓠꓹ ꓟ ꓐꓱ ꓶ ꓪꓴ-ꓢ ꓬꓲ ꓐꓯ ꓘꓶ ꓥ꓿ ꓖꓳ ꓟ ꓑꓶꓸ ꓓꓴ ꓪꓴ-ꓢ ꓬꓲ ꓐꓯ ꓘꓶ ꓕꓱ ꓟ ꓣꓳ ꓠꓯꓸꓼ ꓗꓪ ꓓꓵꓽ ꓡ ꓠꓹ ꓟ ꓐꓱ ꓶ ꓣꓳ ꓮ ꓕꓯ ꓥ ꓟꓲ ꓪꓴ-ꓢ ꓬꓲ ꓐꓯ ꓘꓶ ꓕꓱ ꓟ ꓔꓯ ꓤꓹ ꓓꓰ ꓡꓰ ꓠꓹ ꓟ ꓖꓪꓽ ꓠꓬꓲ ꓠꓹ ꓟ ꓐꓱ ꓶ ꓣꓳ ꓶꓻ ꓙꓳˍ ꓡꓳ꓿ ꓟꓴꓽ ꓗꓪ ꓕꓳ 119 ꓕꓱ 6 15 ꓝꓲ ꓗꓪ ꓡꓰ ꓐꓯˍ ꓐꓰ ꓠꓬ ꓬꓲ ꓧꓳꓽ ꓧꓪ ꓠꓴ ꓠꓬ ꓥꓪ ꓠꓴ ꓠꓬ ꓠꓴ ꓐꓯ ꓘꓶ ꓔꓯ ꓞꓳ ꓢꓲ ꓠꓬꓲ ꓠꓴ ꓚꓳ ꓑꓸ ꓥꓪ ꓔꓯ ꓙꓲ ꓙꓲˍ ꓡꓰ ꓬꓰ ꓖꓶ ꓡꓳ꓿ ꓓ-ꓪꓵ ꓡꓰ ꓫꓱꓸ ꓖꓶˍ ꓟ ꓗꓪ ꓘꓴ ꓠꓯꓸꓼ ꓪ ꓕꓲ ꓙꓳˍ꓿ ꓖꓳ ꓟ ꓑꓶꓸ ꓓꓴ ꓠꓬꓲꓸ ꓠꓬꓲ ꓣꓳ ꓐꓴ ꓥ ꓟꓲ ꓮ ꓡꓲ ꓐꓰ ꓫꓱꓸ ꓖꓶ ꓠ ꓗꓹ ꓡꓳ꓿ ꓠꓴ ꓬꓰ ꓧꓳꓽ ꓧꓪ ꓪꓴ-ꓢ ꓠꓴ ꓡꓰ ꓥꓪ ꓔꓯ ꓬꓰ ꓖꓶ ꓡ ꓟ ꓠꓬ ꓥꓪ ꓐꓱ ꓶ ꓙꓲˍ ꓟ ꓡꓰ ꓥ ꓐꓯ ꓢꓲ ꓠꓲ ꓣꓳ ꓐꓴ ꓫꓱꓸ ꓖꓶ ꓪ ꓡꓰ ꓠꓹ ꓟ ꓐꓱ ꓶ ꓡꓯꓼ ꓫꓵ ꓢꓯꓸ ꓕꓵꓼ ꓡꓯ ꓕꓱ ꓡꓱ ꓐꓯ ꓠꓲꓹ ꓫꓵ ꓥ ꓥ꓿ ꓬ-ꓗꓴ ꓕꓳ ꓶ 1 ꓕꓱ 21 ꓝꓲ ꓗꓪ ꓡꓰ ꓐꓯˍ ꓐꓰ ꓠꓬ ꓖꓳ ꓡꓱ ꓠꓬꓲ ꓣꓳ ꓠꓲꓹ ꓒꓳꓹ ꓠꓲꓹ ꓙꓳˍ ꓟ ꓮꓽ ꓙꓵˍ ꓐꓰ ꓥꓶˍ ꓟ ꓬꓲ ꓧꓹ ꓔꓯ ꓓꓶ ꓩꓴ ꓗꓷ ꓣꓳ ꓠꓯꓸꓼ ꓗꓪ ꓓꓵꓽ ꓙꓽ ꓚꓱꓹ ꓪꓴ-ꓢ ꓐꓯ ꓘꓶꓽ ꓗꓪ ꓐꓰ ꓟꓽ ꓧꓳꓹ ꓟ ꓥꓶˍ ꓟ ꓬꓲ ꓧꓹ ꓧꓹ ꓔ ꓟ ꓕꓱ ꓟ ꓮꓽ ꓙꓵ ꓔꓯ ꓓꓶ ꓩꓴ ꓗꓷ ꓐꓯˍ ꓟ ꓫꓱ ꓫꓱˍ ꓡꓰ ꓣꓳ ꓤꓲ ꓦꓬꓼ ꓠꓬꓲ ꓕꓱ ꓟ ꓔꓯ ꓟꓽ ꓧꓹ ꓟ ꓔꓯ ꓡꓯꓼ ꓫꓵ ꓫꓬꓹ ꓔꓱꓹ ꓦꓲ ꓠꓬꓲ ꓪꓴ-ꓢ ꓐꓯ ꓘꓶꓽ ꓗꓪ ꓐꓰ ꓙꓳˍ ꓟ ꓡꓰ ꓐꓰ ꓕꓲ ꓡꓰ ꓡꓯꓼ ꓫꓵ ꓞꓳ ꓙꓳ ꓡꓯ ꓕꓱ ꓡꓱ ꓐꓯ ꓠꓲꓹ ꓫꓵ ꓥ꓿ ꓬ-ꓗꓴ ꓕꓳ ꓶ 1 ꓕꓱ 25 ꓝꓲ ꓗꓪ ꓡꓰ ꓐꓯ ꓐꓯ ꓠꓬ ꓚꓴ ꓪꓴꓸ ꓒꓱꓼ ꓡ ꓠꓹ ꓟ ꓜꓳꓽ ꓓꓰ ꓡꓰˍ ꓟ ꓗ ꓫꓵ ꓠꓯꓸꓼ ꓗꓪ ꓡꓳꓸ ꓠꓬꓹ ꓢꓲ ꓠꓬꓲ ꓑ ꓙꓽˍ ꓟ ꓔꓯ ꓟꓲ ꓡꓰ ꓢꓴ ꓟꓽ ꓥ ꓥ ꓡꓰ ꓢꓯꓼ ꓕꓵꓼ ꓢꓲ ꓠꓬꓲ ꓒꓵꓽ ꓞꓳ ꓡꓯ ꓕꓱ ꓡꓱ ꓐꓯ ꓔ ꓐꓷˍ꓿ ꓖꓳ ꓑꓶꓸ ꓓꓴ ꓪꓴ-ꓢ ꓬꓲ ꓐꓯ ꓘꓶꓽ ꓠꓬ ꓕꓲ ꓠꓬꓲ ꓡꓰ ꓕꓲ ꓠꓬꓲ ꓢ ꓦꓬꓼ ꓛꓳꓼ ꓦꓬꓼ ꓢꓲ ꓒꓽ ꓦꓬꓼ ꓠꓬꓲ ꓕꓲ ꓠꓬꓲ ꓡꓱꓸꓼ ꓗꓪ ꓣꓳ ꓐꓯ ꓘꓶꓽ ꓪꓴ-ꓢ ꓐꓯ ꓘꓶꓽ ꓑ ꓙꓽ ꓔꓬ꓿ ꓖꓳ ꓟ ꓡꓰ ꓐꓰ ꓕꓲ ꓡꓰ ꓣꓳ ꓐꓴ ꓑ ꓙꓽ ꓟꓶˍ ꓟ ꓐꓯ ꓘꓶꓽ ꓥ ꓕ ꓗꓸ ꓟ ꓮ ꓕꓯ ꓑ ꓙꓽ ꓡ ꓟꓲ ꓣꓳ ꓐꓱ ꓶ ꓬꓲ ꓫꓵꓼ ꓒꓬꓱꓼ ꓢꓲ ꓠꓬꓲ ꓙꓲ-ꓢꓴ ꓠꓯꓸꓼ ꓗꓪ ꓡꓯꓼ ꓫꓵ ꓢꓯꓸ ꓕꓵꓼ ꓒꓵꓽ ꓞꓳ ꓠꓹ ꓟ ꓐꓱ ꓶ ꓜꓶꓻ ꓦꓬꓼ ꓠꓬꓲ ꓔꓯ ꓜꓶꓻ ꓟꓳꓻ ꓡ ꓝꓲ ꓡꓯ꓿ ꓡꓴꓽ ꓘꓹ ꓕꓳ ꓶ 11 ꓕꓱ 28 ꓝꓲ ꓗꓪ ꓡꓰ ꓐꓯ ꓠꓬ ꓢꓯꓼ ꓜꓴ ꓒ ꓠꓬ ꓟꓯꓼ ꓶ ꓖꓪꓽ ꓠꓬꓲ ꓐꓰ ꓬꓲ ꓚꓲ ꓛꓬ ꓔꓬ ꓖꓴ ꓦꓲ ꓔꓯ ꓡꓳꓸ ꓠꓬꓹ ꓥ꓿ ꓬꓲ ꓜꓳꓽˍ ꓟ ꓖꓴ ꓜꓴꓽ ꓔꓯ ꓮꓸ ꓫꓵ ꓟꓽ ꓘꓳ ꓟꓽ ꓟꓳꓻ ꓧꓪꓸ ꓧꓪ ꓡꓰ ꓓꓻ ꓘꓴ ꓠꓹ ꓟ ꓐꓱ ꓶ ꓡꓳꓸ ꓔꓬ ꓥ꓿ ꓖꓳ ꓟ ꓡꓰ ꓐꓰ ꓠꓲꓹ ꓠꓵ ꓟ ꓫꓬꓹ ꓧꓪ ꓐꓴ ꓟꓸ ꓒ ꓕꓽ ꓗꓷ ꓐꓯ ꓗꓪ ꓢꓲ ꓒꓽ ꓬꓰ-ꓢꓴ ꓡ ꓟ ꓠꓬ ꓞꓳ ꓘꓴꓽ ꓡꓰ ꓐꓰ ꓡꓳꓹ ꓫꓵꓽ ꓟꓽ ꓥ ꓕꓲ ꓐꓯ ꓡꓳꓸ ꓠꓬꓹ ꓢꓴ ꓐꓱ ꓠꓬ ꓞꓳ ꓘꓴꓽ ꓡꓰ ꓐꓰ ꓡ ꓟ ꓟꓽ ꓥ ꓐꓱ ꓫꓬꓹ ꓠꓯ ꓥꓳ ꓡꓰ꓿ ꓖꓳ ꓟ ꓑꓶꓸ ꓓꓴ ꓙꓲ-ꓢꓴ ꓬꓲ ꓐꓯ ꓘꓶꓽ ꓘꓴꓽ ꓠꓯꓸꓼ ꓗꓪ ꓣꓳ ꓐꓴ ꓔꓬ ꓥꓳ ꓐꓯ ꓥꓳ ꓐꓯ ꓠꓬ ꓮ ꓕꓯ ꓕꓲ ꓑꓹ ꓟ ꓡ ꓟꓲ ꓣꓳ ꓐꓱ ꓶ ꓠꓬ ꓮꓸ ꓫꓵ ꓟꓽ ꓘꓳ ꓟꓽ ꓟꓳ ꓙꓲ-ꓢꓴ ꓐꓰ ꓕꓲ ꓪꓺꓼ ꓔꓬ ꓪ ꓠꓹ ꓟ ꓐꓱ ꓶ ꓙꓲ ꓓꓴ ꓥ꓿ ꓖꓳ ꓟ ꓑꓶꓸ ꓓꓴ ꓢꓯꓼ ꓜꓴ ꓒ ꓠꓬ ꓟꓯꓼ ꓶ ꓖꓪꓽ ꓠꓬꓲ ꓐꓰ ꓞꓳ ꓘꓴꓽ ꓔꓯ ꓡꓳꓸ ꓔ ꓟ ꓫꓱ ꓫꓱ ꓡꓰ ꓪꓴ-ꓢ ꓐꓯ ꓘꓶ ꓔꓯ ꓣꓳ ꓐꓴ ꓖꓪꓽ ꓠꓬꓲ ꓢꓲ ꓠꓬꓲ ꓣꓳ ꓐꓴ ꓵ ꓠꓬꓲ ꓢꓲ ꓠꓬꓲ ꓙꓲ-ꓢꓴ ꓡ ꓟ ꓔꓯ ꓣꓳ ꓐꓴ ꓡꓳꓸ ꓢꓲ ꓠꓬꓲ ꓟꓲ ꓙꓽ ꓙꓰ ꓡꓯ ꓡꓯꓼ ꓫꓵ ꓢꓯꓼ ꓕꓵꓼ ꓡꓯ꓿ ꓝꓲ ꓓꓴ ꓣꓳ 13 ꓕꓱ 22 ꓝꓲ ꓗꓪ ꓡꓰ ꓐꓯ ꓐꓯ ꓠꓬ ꓪ ꓔꓲ ꓓ-ꓪꓵ ꓔꓯ ꓟꓽ ꓥ꓾ ꓪ ꓔꓲ ꓣꓱꓽ ꓠꓹ ꓟ ꓓ-ꓪꓵ ꓔꓯ ꓔꓴ ꓡ ꓝꓲ꓿ ꓬꓲ ꓐꓱ ꓶ ꓢꓷꓸ ꓙ ꓟꓳ ꓙ ꓢꓲ ꓠꓬꓲ ꓕꓱ ꓡꓱ ꓐꓯ ꓖꓶ꓿ ꓥꓪ ꓠꓲꓹ ꓟ ꓞꓳ ꓢꓲ ꓥꓪ ꓠꓲꓹ ꓡꓶꓽ ꓮꓽ ꓙꓵ ꓬꓲ ꓐꓲ ꓡꓰ ꓠꓹ ꓟ ꓐꓱ ꓶ ꓬꓰ-ꓫꓲ ꓬꓲ ꓤ ꓓ-ꓪꓵ ꓔꓯ ꓧꓪꓸ ꓬꓰ ꓕꓲ ꓐꓳ ꓡ ꓕꓱ꓿ ꓖꓳ ꓟ ꓑꓶꓸ ꓓꓴ ꓙꓲ-ꓢꓴ ꓬꓲ ꓔꓯ ꓬꓲ ꓐꓱ ꓶ ꓢꓷꓸ ꓙ ꓟꓳ ꓙ ꓢꓴ ꓬꓰ ꓠꓹ ꓟ ꓐꓱ ꓶ ꓓ-ꓪꓵ ꓔꓯ ꓧꓪꓸ ꓙꓰ ꓟ ꓡꓰ ꓐꓰ ꓕꓲ ꓡꓰ ꓙꓲ-ꓢꓴ ꓬꓲ ꓐꓯ ꓘꓶ ꓡꓰ ꓠꓬꓲꓸ ꓠꓬꓲ ꓣꓳ ꓐꓴ ꓕꓲ ꓣꓳ ꓡꓰ ꓕꓲ ꓣꓳ ꓔꓯ ꓧꓪꓸ ꓔꓬ ꓡꓳ ꓫꓬꓹ ꓧꓪ ꓐꓴ꓿ ꓖꓳ ꓟ ꓑꓶꓸ ꓓꓴ ꓬꓲ ꓧꓪꓸ ꓔꓬ ꓟ ꓠꓯꓸꓼ ꓗꓪ ꓣꓳ ꓐꓴ ꓞꓳ ꓙꓰ ꓠꓹ ꓟ ꓐꓱ ꓶ ꓡꓯꓼ ꓫꓵ ꓢꓯꓼ ꓕꓵꓼ ꓡꓯ ꓕꓱ ꓡꓱ ꓐꓯ ꓠꓲꓹ ꓫꓵꓳ ꓟꓽ ꓥ꓿ ꓮ ꓟꓴꓽ ꓗꓪ ꓕꓳ 119 ꓕꓱ 97 ꓝꓲ ꓗꓪ ꓡꓰ ꓐꓯ ꓐꓯ ꓠꓬ ꓳ ꓥꓪ ꓙꓵꓽ ꓗ ꓔꓯ ꓥꓪ ꓮꓽ ꓘꓶꓸ ꓠꓲꓹ ꓠꓵˍ ꓡꓳ ꓟ ꓙꓳ ꓕꓱ ꓙꓵꓽ ꓗ ꓖꓳ ꓟ ꓠꓬ ꓕꓲ ꓠꓬꓲ ꓡꓱꓸ ꓥꓪ ꓓꓵꓽ ꓙꓽ ꓠꓬꓲ ꓓꓴ ꓥꓪ ꓖꓪꓽ ꓠꓬꓲ ꓓꓴ ꓒꓱꓼ ꓡꓳ ꓕꓱ ꓡꓱ ꓐꓯˍ꓿ ꓖꓳ ꓟ ꓡꓰ ꓐꓰ ꓕꓲ ꓡꓰ ꓙꓵꓽ ꓗ ꓕꓱ ꓟ ꓔꓯ ꓓꓵꓽ ꓙꓽ ꓠꓬꓲˍ ꓟ ꓡꓰ ꓐꓰ ꓕꓲ ꓡꓰ ꓪꓴ-ꓢ ꓐꓯ ꓘꓶ ꓕꓱ ꓟ ꓠꓯꓸꓼ ꓗꓪ ꓮꓸ ꓡꓲ ꓙꓳˍ ꓥ ꓐꓯ ꓓꓳ ꓟ ꓔꓯ ꓕꓲ ꓠꓬꓲ ꓡꓰ ꓕꓲ ꓠꓬꓲ ꓣꓳ ꓤꓶꓻ ꓦꓬꓼ ꓠꓬꓲ ꓕꓱ ꓟ ꓔꓯ ꓓꓵꓽ ꓙꓽ ꓠꓬꓲ ꓢꓲ ꓠꓬꓲ ꓣꓳ ꓤꓶꓻ ꓦꓬꓼ ꓠꓬꓲ ꓔꓯ ꓡꓯꓼ ꓫꓵ ꓪꓴ-ꓢ ꓐꓯ ꓘꓶ ꓗꓪ ꓞꓳ ꓞꓳ ꓙꓰ ꓡꓯ ꓕꓱ ꓡꓱ ꓐꓯ ꓠꓲꓹ ꓫꓵ ꓥ꓿ ꓬꓳ-ꓦ ꓕꓳ 13 ꓕꓱ 17 ꓝꓲ ꓗꓪ ꓠꓬ ꓡꓰ ꓐꓯ ꓐꓯ ꓠꓬ ꓕꓱ ꓟꓬ ꓙꓱꓽ ꓠꓴ ꓪꓽ ꓢꓷꓸ ꓢꓲ ꓠꓬꓲ ꓬꓰˍ ꓠꓬ ꓶꓻ ꓞꓳ ꓫꓱꓽ ꓞꓳˍ ꓥꓳ ꓡꓰ ꓐꓯ ꓕꓱ꓿ ꓖꓳ ꓐꓳ ꓓꓴ ꓪꓴ-ꓢ ꓬꓲ ꓐꓯ ꓘꓶꓽ ꓗꓪ ꓐꓰ ꓡꓻˍ ꓟ ꓕꓲ ꓘꓶꓽ ꓡꓰ ꓕꓲ ꓘꓶꓽ ꓔꓯ ꓣꓳ ꓐꓴ ꓠꓸ ꓠꓹ ꓢꓲ ꓠꓬꓲ ꓞꓳ ꓙꓰˍ ꓥꓳ ꓐꓯ ꓠꓬ ꓶꓻ ꓞꓳ ꓫꓱꓽ ꓞꓳˍ ꓟ ꓞꓳ ꓤ ꓒꓬꓱꓼ ꓡ ꓥ꓿ ꓖꓳ ꓟ ꓑꓶꓸ ꓓꓴ ꓠꓬꓲ ꓮ ꓡꓲ ꓐꓯˍ ꓐꓯ ꓠꓬ ꓪꓴ-ꓢ ꓬꓲ ꓐꓯ ꓘꓶꓽ ꓠꓬ ꓥꓪ ꓛꓲ ꓒꓯꓹ ꓐꓱ ꓟꓬ ꓡꓴ ꓥ ꓢꓲ ꓥꓪ ꓙ ꓖꓴ ꓗꓪ ꓟ ꓠꓬꓲ ꓟꓳꓻ ꓓꓴ ꓥ ꓡꓳ꓿ 119 ꓕꓱ 105 ꓝꓲꓸ ꓗꓪ ꓕꓱ ꓡꓱ ꓐꓯ ꓔ ꓡꓳ ꓫꓬꓹ ꓧꓪ ꓐꓴ꓿ ꓖꓳ ꓟ ꓑꓶꓸ ꓓꓴ ꓣꓳ ꓤꓶꓻ ꓦꓬꓼ ꓠꓬꓲ ꓠꓬ ꓮ ꓡꓲ ꓫꓵꓽ ꓦꓬꓼ ꓠꓬꓲ ꓔꓯ ꓗꓳꓸ ꓔꓬ ꓥ꓿ ꓣꓳ ꓤꓶꓻ ꓦꓬꓼ ꓠꓬꓲ ꓕꓱ ꓟ ꓠꓬ ꓪꓴ-ꓢ ꓐꓯ ꓘꓶꓽ ꓗꓪ ꓚꓳ ꓙꓰ ꓔꓬ ꓥ꓿ ꓥ ꓠꓬ ꓠꓱꓸ ꓑꓸ ꓠꓱꓸ ꓫꓵꓽ ꓗꓪ ꓚꓳ ꓣꓳ ꓐꓴ ꓙꓰ ꓔꓬ ꓥ꓿ ꓣꓳ ꓤꓶꓻ ꓦꓬꓼ ꓠꓬꓲ ꓕꓱ ꓟ ꓔꓯ ꓡꓯꓼ ꓫꓵ ꓫꓬꓹ ꓔꓱꓹ ꓡꓯ꓿ ꓡꓯꓼ ꓫꓵ ꓪꓴ-ꓢ ꓐꓯ ꓘꓶꓽ ꓕꓱ ꓟ ꓗꓪ ꓙꓳˍ ꓟ ꓔꓯ ꓫꓬꓹ ꓦꓵ ꓢꓲ ꓕꓲ ꓠꓬꓲ ꓡꓰ ꓕꓲ ꓠꓬꓲ ꓪꓴ-ꓢ ꓬꓲ ꓐꓯ ꓘꓶꓽ ꓔꓯ ꓖꓪꓽ ꓢꓲ ꓠꓬꓲ ꓣꓳ ꓤꓶꓻ ꓦꓬꓼ ꓠꓬꓲ ꓕꓱ ꓟ ꓔꓯ ꓜꓶꓻ ꓟꓳꓻ ꓡ ꓝꓲ ꓡꓯ꓿ ꓑ ꓙꓽ ꓢꓴ ꓮꓽ ꓙꓵ ꓢꓴ ꓐꓱ ꓶ ꓪꓴ-ꓢ ꓡꓰ ꓶꓼ ꓥꓳ ꓙꓱꓽ ꓖꓶˍ ꓟ ꓘꓳ ꓣꓴ ꓟꓶ ꓝꓲ꓿